ꓥ ꓪ ꓪꓴ-ꓢ ꓡꓰ ꓣꓳ ꓔꓯ ꓢꓯꓸ ꓔꓬ ꓝꓲˍ ꓟ ꓑꓶꓸ ꓓꓴ ꓣꓳ ꓥ ꓟꓲ ꓕꓱ ꓡꓱ ꓪ ꓢꓯꓸ ꓔꓬ ꓠꓬꓲ ꓪꓴ-ꓢ ꓔꓯ ꓫꓸ ꓟꓴ ꓕꓲ ꓧꓶꓻ ꓡꓰ ꓕꓲ ꓧꓶꓻ ꓕꓲ ꓑꓹ ꓡꓰ ꓕꓲ ꓑꓹ ꓪꓴ-ꓢ ꓗꓪ ꓐꓰ ꓟꓽ ꓥ ꓠꓬ ꓣꓳ ꓮꓸ ꓫꓵˍ ꓟꓲ ꓬꓰ ꓟꓽ ꓐ ꓡ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓥ ꓟꓲ ꓕꓲ ꓠꓲꓹ ꓕꓲ ꓪꓺꓼ ꓐꓰ ꓜꓲꓼ ꓡꓯꓽ ꓘꓳ ꓢꓲ ꓪꓴ-ꓢ ꓔꓯ ꓪꓴꓸ ꓓꓵ ꓕꓵꓼˍ ꓟ ꓐꓰ ꓪꓴꓸ ꓓꓵ ꓕꓵꓼ ꓐꓯˍ ꓟ ꓠꓽ ꓠꓲ ꓬꓲ ꓔꓯ ꓟꓲ ꓓꓳꓽ ꓖꓶˍ ꓟ ꓬꓲ ꓔꓯ ꓫꓱꓸ ꓖꓶˍ ꓟ ꓥ ꓠꓬ ꓪꓽ ꓘꓴˍ ꓟ ꓥ ꓠꓬ ꓬꓲ ꓐꓯ ꓘꓶꓽ ꓬꓲ ꓟꓸ ꓟꓲ ꓔꓯ ꓠ ꓠꓹ ꓟ ꓙꓵꓽ ꓟ ꓠꓽ ꓠꓲ ꓪꓴ-ꓢ ꓔꓯ ꓪꓴꓸ ꓓꓵ ꓕꓵꓼ ꓐꓯˍ ꓟ ꓕꓱ ꓟ ꓔꓯ ꓐꓯ ꓔꓬ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓢꓯꓼ ꓖꓶ ꓙ ꓡꓯꓽ ꓘꓳ ꓠꓲꓹ ꓫꓸ ꓟ ꓟꓸ ꓟꓲ ꓪꓴꓸ ꓓꓵ ꓠꓬ ꓧꓪꓽˍ ꓐꓰ ꓦ ꓟꓽ ꓫꓱꓸ ꓡꓯꓽ ꓘꓳˍ ꓟ ꓧꓪꓽ ꓓꓵꓽ ꓙꓽ ꓚꓱꓹ ꓧꓪꓽ ꓠꓲꓹ ꓡꓶꓽ ꓓꓵꓽ ꓙꓽ ꓚꓱꓹˍ ꓐꓰ ꓪꓴ-ꓢ ꓗꓪ ꓐꓰ ꓡꓻˍ ꓟ ꓪꓴ-ꓢ ꓕꓲ ꓛꓱꓽ ꓗꓪ ꓟ ꓓꓵꓽ ꓙꓽ ꓚꓱꓹ ꓠꓬ ꓟꓽ ꓫꓱꓸ ꓡꓯꓽ ꓘꓳ ꓐꓯˍ ꓟ ꓟꓸ ꓟꓲ ꓗꓪ ꓐꓰ ꓙ ꓡꓯꓽ ꓘꓳ ꓙꓰ ꓓꓴ ꓥ ꓪ꓿ 2 ꓒꓲ-ꓕꓱ ꓕꓳ ꓶ 3 ꓕꓱ 9 ꓝꓲꓸ 8 ꓝꓲꓸ ꓛꓲˍ ꓖꓳ ꓡꓱ ꓥ ꓟꓲ ꓠꓲꓹ ꓠꓵ ꓢꓴ ꓐꓴ ꓢꓲ ꓒꓽ ꓟꓲꓽ ꓙꓬ ꓗꓪ ꓕꓲ ꓠꓬꓲ ꓠꓬ ꓕꓲ ꓔꓴ ꓘꓳꓼˍ ꓡꓰ ꓐꓰ ꓕꓲ ꓔꓴ ꓘꓳꓼ ꓠꓬ ꓕꓲ ꓠꓬꓲˍ ꓡꓰ ꓐꓰ ꓥ ꓟ ꓔꓯ ꓕꓽ ꓟꓲ ꓡꓰ ꓝꓲ꓿ 2 ꓒꓲ-ꓕꓱ ꓕꓳ ꓶ 3 ꓕꓱ 8 ꓝꓲꓸ ꓠꓯꓸꓼ ꓗꓪ ꓠꓬ ꓢꓲ ꓒꓽ ꓟꓲꓽ ꓙꓬ ꓗꓪ ꓠꓬ ꓕꓲ ꓠꓬꓲ ꓢꓪꓸ ꓓꓻ ꓓꓴ ꓟ ꓕꓲ ꓔꓴ ꓘꓳꓼ ꓕꓲ ꓦ ꓘꓳꓼ ꓛꓲ ꓖꓶ ꓓꓻ ꓡꓯ ꓥ꓿ ꓮ ꓐꓶ ꓕꓲ ꓠꓬꓲ ꓟ 10 ꓘꓳꓼ ꓛꓲ ꓖꓶ ꓓꓻ ꓥꓳ ꓔꓯ꓿ ꓮ ꓡꓲ ꓗꓷ ꓢꓲ ꓠꓲ ꓕꓲ ꓠꓬꓲ ꓤ ꓟ ꓕꓲ ꓔꓴ ꓘꓳꓼ ꓛꓲ ꓕꓱ ꓡꓱ ꓢꓪꓸ ꓔꓬ ꓟꓲ ꓐꓯ ꓓꓴ ꓟ ꓓꓵꓽ ꓙꓽ ꓓꓴ ꓙꓳˍ꓿ ꓖꓳ ꓠꓬꓲ ꓪꓴ-ꓢ ꓬꓲ ꓢꓪꓸ ꓔ ꓓꓴ ꓟ ꓬꓲ ꓢꓪꓸ ꓚꓱꓹˍ ꓐꓰ ꓟꓲ ꓠꓯ ꓞꓳ ꓤ ꓓꓵꓽ ꓙꓽ ꓚꓱꓹ ꓕꓱ ꓟ ꓠꓽ ꓠꓲ ꓖꓳ ꓶꓻ ꓛꓲ ꓟꓽ ꓞꓲ ꓞꓲ ꓗꓷꓹ ꓶ ꓡꓰˍ ꓥ ꓐꓯˍ ꓟ ꓬꓲ ꓟꓸ ꓟꓲ ꓥ ꓡꓳ꓿ ꓠꓬꓲꓸ ꓟꓲ ꓦ ꓟ ꓦ ꓟ ꓐꓯ ꓢꓴ ꓐꓯ ꓟꓶꓽ ꓖꓶ ꓐꓯ ꓢꓴ ꓐꓯ ꓦ ꓟ ꓟ ꓕꓲ ꓖ ꓖ ꓡ ꓕꓽ ꓮ ꓡ ꓧꓶꓹ ꓤ ꓕꓶꓻ ꓕꓲ ꓠꓶꓸ ꓟꓳꓻ ꓟꓽ ꓟꓵˍ ꓓꓴ ꓕꓶꓻ ꓮ ꓠꓬꓲ ꓖ ꓖ ꓕꓽ ꓢꓲ ꓠꓲ ꓦ ꓟ ꓕꓲ ꓖ ꓟ ꓔꓯ ꓖꓼ ꓑꓲ ꓓꓻ ꓠꓽ ꓢꓶ ꓓꓵꓽ ꓙꓽ ꓓꓴ ꓙꓳˍ꓿ ꓪꓴ-ꓢ ꓠꓬ ꓪꓴꓸ ꓔꓴ ꓖꓴ ꓟꓽ ꓙꓳ꓾ ꓬꓲ ꓟꓶꓽ ꓡꓳꓹ ꓬꓲ ꓖꓴ ꓟꓽ ꓙꓳ꓿ ꓮ ꓕꓯꓽ ꓕꓯˍ ꓡꓰ ꓖꓳ ꓕꓯˍ ꓡꓰ ꓕꓲ ꓞꓲꓼ ꓕꓲ ꓑ ꓢꓯꓸ ꓔꓬ ꓟ ꓪꓴ-ꓢ ꓥ ꓢꓲ ꓬꓲ ꓦꓵꓻ ꓡ ꓟ ꓖꓶ ꓟꓽ ꓙꓳ꓾ ꓫꓵꓽ ꓟ ꓖꓶ ꓟꓽ ꓙꓳ꓿ ꓠꓻ ꓐꓽ ꓕꓲ ꓕꓲ ꓪꓽ ꓙꓳ ꓪꓴꓸ ꓔꓴ ꓫꓵꓽ ꓐꓯ ꓓꓴ ꓖꓶ ꓟꓽ ꓙꓳ꓿ ꓕꓱ ꓡꓱ ꓔ ꓟ ꓪꓴ-ꓢ ꓟꓲ ꓠꓯ ꓞꓳ ꓤ ꓔꓯ ꓬꓲ ꓠꓲ ꓚꓰꓼ ꓔ꓿ ꓬꓲ ꓡꓯꓼ ꓒꓯꓹ ꓗꓪ ꓙꓳ ꓠꓱꓸ ꓦꓱꓽ ꓗꓪ ꓙꓳ ꓑꓵꓹ ꓢꓲ ꓮꓸ ꓓꓯꓽ ꓔꓯ ꓚꓰꓼ ꓔ꓿ ꓬꓳ-ꓠ ꓪꓴ-ꓢ ꓐꓰ ꓔꓯ ꓡꓯꓽ ꓘꓳ ꓚꓰꓼ ꓐꓯˍ꓿ ꓦ ꓟ ꓟꓶꓽ ꓖꓶ ꓟ ꓐꓰ ꓮ ꓶ ꓧꓶꓽ ꓐꓯˍ ꓟ ꓠꓬ ꓢꓶꓽ ꓥ ꓠꓴꓽ ꓞꓳ ꓟꓴ ꓠꓽ ꓟꓳꓻ ꓡꓰ ꓟꓳꓻ ꓟꓽ ꓘꓴ ꓢꓰꓽ ꓡꓲꓽ ꓡ ꓟ ꓔꓯ ꓚꓬꓹ ꓟ ꓪ ꓟ ꓓꓰꓽ ꓥꓳ꓿ ꓮ ꓶ ꓧꓶꓽ ꓕꓲ ꓟ ꓡꓯꓼ ꓖꓶ ꓙꓵꓻ ꓟꓽ ꓙꓳ꓿ ꓪꓴ-ꓢ ꓐꓰ ꓕꓲ ꓔꓯ ꓩꓴ ꓥꓳ ꓐꓯ ꓠꓬ ꓪꓴꓸ ꓡꓰ ꓔꓳꓸ ꓫꓵꓽ ꓥ ꓐꓷ ꓐꓰ ꓢꓷ ꓪꓽ ꓓ꓿ ꓖꓳ ꓡꓱ ꓥ ꓟ ꓑꓶꓸ ꓓꓴ ꓪꓴ-ꓢ ꓬꓲ ꓕꓲ ꓠꓬꓲ ꓢꓪꓸ ꓔ ꓓꓴ ꓟ ꓠꓬ ꓬꓳ-ꓠꓲ ꓠꓬ ꓬꓲ ꓔꓴ ꓘꓳꓼ ꓢꓪꓸ ꓦ ꓪꓴꓸ ꓫꓵꓽ ꓥ ꓐꓷ ꓐꓯ ꓠꓴ ꓟ ꓕꓱ ꓡꓱ ꓓꓵꓽ ꓙꓽ ꓓꓴ ꓙꓳˍ꓿ ꓖꓳ ꓡꓱ ꓥ ꓟ ꓑꓶꓸ ꓓꓴ ꓞꓳ ꓤ ꓚꓴꓽ ꓬꓲꓹ ꓗꓪ ꓐꓰ ꓓꓵꓽ ꓙꓽ ꓓꓳ ꓡ ꓟ ꓐꓰ ꓪꓴ-ꓢ ꓠꓲꓹ ꓡꓶꓽ ꓗꓪ ꓐꓰ ꓓꓵꓽ ꓙꓽˍ ꓟ ꓠꓬ ꓮꓽ ꓘꓶꓸ ꓶꓻ ꓙꓳ ꓗꓷ ꓞꓹ ꓥ ꓐꓯ ꓢꓲ ꓙꓻ ꓡꓯꓽ ꓘꓳ ꓓꓴ ꓥ ꓪ꓿ ꓬꓲ ꓪꓴꓸ ꓕꓲ ꓘꓶꓽ ꓗꓪ ꓡꓳꓸ ꓠꓬꓹ ꓕꓯ ꓮꓽ ꓠꓱ ꓗꓪ ꓟ ꓠꓲ-ꓗꓳ-ꓓꓲ-ꓟꓴ ꓬꓳ-ꓦ 3 ꓕꓱ 3 ꓝꓲ 4 ꓝꓲ ꓠꓯꓸꓼ ꓗꓪ ꓡꓳꓸ ꓠꓬꓹ ꓕꓯ ꓞꓳ ꓟꓳꓽ ꓒ ꓠꓲ-ꓗꓳ-ꓓꓲ-ꓟꓴ ꓟꓸ ꓒ ꓖꓶ ꓟꓸ ꓒ ꓓꓽ ꓟ ꓕꓲ ꓟ ꓥꓳ꓿ ꓙꓵꓽ ꓗ ꓟꓸ ꓒ ꓥꓳ꓿ ꓖꓳ ꓡꓱ ꓠꓬꓲ ꓕꓱ ꓕꓲ ꓜꓴꓻ ꓟ ꓕꓱ ꓕꓲ ꓣꓳ ꓟ ꓟꓳꓼ ꓡꓳ ꓕꓯ ꓠꓯ ꓬꓲ ꓖꓶ ꓡ ꓟꓽ ꓑꓶꓸ ꓔ꓿ ꓟꓸ ꓒ ꓟ ꓡꓰ ꓖꓪ ꓬꓰ-ꓢꓴ ꓚ ꓙꓰˍ ꓟ ꓬꓰ-ꓢꓴ ꓔꓯ ꓙ ꓧꓪ ꓥ ꓐꓯ ꓡ ꓟ ꓔꓯ ꓕꓲ ꓧꓪꓹ ꓙꓳ꓿ ꓖꓳ ꓡꓱ ꓗꓷ ꓡꓰ ꓕꓯ ꓢ ꓘꓪ ꓙꓲ-ꓢꓴ ꓬꓲ ꓟꓶ ꓣꓳ ꓐꓯ ꓕꓯ ꓢꓲ ꓠꓲ ꓙꓽ ꓥꓳꓽ ꓤ ꓔꓳꓹ ꓠꓲ ꓬꓰ-ꓢꓴ ꓔꓬ ꓗꓪ ꓡ ꓪ꓿ ꓮ ꓠꓯ ꓬꓰ-ꓢꓴ ꓠꓴ ꓠꓽ ꓪꓴ-ꓢ ꓔꓯ ꓐꓰ ꓡꓻ ꓟ ꓥ ꓢꓷꓸˍ ꓡꓳ ꓐꓯ ꓢꓲ ꓠꓲ ꓕꓲ ꓡꓰ ꓡ ꓢꓲ ꓠꓲ ꓟꓴꓽ ꓗꓪ ꓕꓳ ꓶ ꓗꓪ ꓐꓯ ꓕꓯ ꓠꓲ-ꓗꓳ-ꓓꓲ-ꓟꓴ ꓖꓳ ꓗꓪ ꓡꓻ ꓟ ꓠꓬ ꓢꓯꓼ ꓟꓬ ꓙ ꓖꓴ ꓔꓯ ꓠ ꓠꓬꓲ ꓡꓳꓹ ꓫꓬ ꓙꓳ꓿ ꓕꓲ ꓞꓲꓼ ꓕꓲ ꓑ ꓢꓯꓼ ꓟꓬ ꓟꓶ ꓠꓹ ꓟ ꓠꓬ ꓥꓪ ꓡꓲ ꓬꓰ ꓠ ꓗꓹ ꓡ ꓐꓰ ꓬꓰ-ꓢꓴ ꓔꓯ ꓠ ꓠꓬꓲ ꓩꓴ ꓡ ꓪ꓿ ꓬꓰ-ꓢꓴ ꓠꓲ ꓐꓯ ꓖꓶˍ ꓕꓯ ꓠꓬ ꓬꓲ ꓠꓲ-ꓗꓳ-ꓓꓲ-ꓟꓴ ꓮ ꓟ ꓡꓰ ꓦꓱ ꓔ ꓟ ꓠꓽ ꓠꓲ ꓟꓴꓽ ꓗꓪ ꓗꓪ ꓛꓲ ꓟꓽ ꓓ꓿ ꓧꓪꓽ ꓡꓰ ꓦꓱ ꓔ ꓟ ꓠꓬ ꓧꓪꓽ ꓥ ꓡꓳ꓿ ꓦ ꓡꓰ ꓦꓱ ꓔ ꓟ ꓠꓬ ꓦ ꓥ ꓡꓳ꓿ ꓖꓳ ꓡꓱ ꓠꓬꓲ ꓠꓴ ꓠꓬ ꓝꓮꓲ ꓕꓲ ꓧꓪ ꓫꓬꓹ ꓦꓱ ꓠ ꓗꓹ ꓡꓳ ꓐꓯ ꓖꓶ ꓡ ꓕꓯ ꓠꓲ-ꓗꓳ-ꓓꓲ-ꓟꓴ ꓠꓶꓸ ꓗꓪ ꓓꓵꓽ ꓙꓽˍ ꓟ ꓠꓽ ꓠꓲ ꓟꓹ ꓟ ꓖꓳ ꓓꓱꓽ ꓗꓪ ꓞꓳ ꓟꓳꓽ ꓟꓳꓽ ꓡ ꓢꓲ ꓮ ꓡꓲ ꓢꓲ ꓝꓮꓲ ꓕꓲ ꓧꓪ ꓞꓳ ꓫꓵꓽ ꓤ ꓑꓲꓸ ꓡ ꓓꓻ ꓢꓰꓽ꓿ ꓟꓹ ꓟ ꓖꓳ ꓓꓱꓽ ꓗꓪ ꓝꓮꓲ ꓕꓲ ꓧꓪ ꓓꓵꓽ ꓡꓰ ꓓꓻ ꓢꓰꓽ꓿ ꓕꓲ ꓡꓰ ꓔꓯ ꓛꓳꓽ ꓪꓴꓸ ꓠꓶ ꓟꓳꓻ ꓔꓯ ꓛꓳꓽ ꓒꓴ ꓖꓰ ꓪ꓿ ꓖꓳ ꓡꓱ ꓥ ꓟꓲ ꓬꓰ-ꓢꓴ ꓡꓰ ꓬꓲ ꓔꓯ ꓟꓸ ꓖꓶˍ ꓟ ꓠꓬ ꓪꓴꓸ ꓕꓲ ꓛꓱꓽ ꓟ ꓟꓽ ꓥ꓿ ꓬꓲꓻ ꓙꓬ ꓐꓰ ꓦ ꓡꓰ ꓫꓬꓹ ꓦꓵ ꓐꓰ ꓟꓸ ꓔ ꓪ꓿ ꓬꓲꓻ ꓙꓬ ꓐꓯˍ ꓟ ꓠꓬ ꓐꓹ ꓐ ꓮ ꓐꓲ ꓢꓲꓽ ꓫꓬ ꓟ ꓟꓬꓱ ꓗꓪ ꓐꓰ ꓗꓳ ꓓꓱ ꓔꓲꓹˍ ꓟ ꓔꓯ ꓐꓯ ꓫꓵꓽ ꓥ ꓪ꓿ ꓶꓼ ꓓꓳ ꓫꓱꓹ ꓓꓳ ꓘꓳ ꓣꓴ ꓡ ꓕꓯ ꓙꓵꓻ ꓢꓲ ꓗꓳ ꓓꓱ ꓔꓲꓹ ꓢꓴ ꓐꓯˍ ꓟ ꓳꓸ ꓟ ꓠꓬ ꓫꓬꓹ ꓦꓵꓽˍ ꓟ ꓗꓳ ꓓꓱ ꓔꓲꓹˍ ꓟ ꓠꓬ ꓫꓬꓹ ꓦꓵꓽˍ ꓟ ꓔꓯ ꓐꓯ ꓔꓬ ꓡꓳ꓿ ꓦ ꓡꓰ ꓦꓵꓽ ꓐꓯˍ ꓟ ꓠꓬ ꓬꓳ-ꓦ 16 ꓕꓱ 8 ꓝꓲꓸ ꓗꓪ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓳ ꓟꓳꓸ ꓖꓶ ꓢꓲ ꓟꓲ ꓠꓯ ꓡ ꓞꓳ ꓔꓯ ꓧꓪꓸ ꓛꓲ ꓡ ꓝꓲˍ ꓥ ꓐꓯˍ꓿ ꓪꓴꓸ ꓠꓬꓲ ꓢꓲꓽ ꓫꓬ ꓟ ꓔꓯ ꓠ ꓠꓹ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲꓹ ꓳꓸ ꓟ ꓠꓬ ꓝꓮꓲ ꓕꓲ ꓧꓪꓸ ꓫꓬꓹ ꓦꓵꓽˍ ꓟ ꓟꓴꓽ ꓗꓪ ꓦꓲ ꓗꓪ ꓙꓰ ꓐ ꓡ ꓠꓹ ꓟ ꓟꓴꓽ ꓗꓪ ꓓꓵꓽ ꓬꓰ ꓠ ꓔ ꓟ ꓡ ꓞꓳ ꓠꓬ ꓕꓱ ꓡꓱ ꓕꓲ ꓧꓪꓸ ꓫꓬꓹ ꓦꓵꓽ ꓠ ꓔ ꓥ ꓐꓰ ꓐꓯ ꓖꓶˍ ꓟ ꓟꓸ ꓟꓲ ꓥ ꓡꓳ꓿ ꓖꓳ ꓡꓱ ꓥ ꓟꓲ ꓞꓳ ꓤ ꓡꓰ ꓞꓳ ꓤ ꓢꓪꓸ ꓒ ꓗꓪ ꓚꓳ ꓟꓲ ꓠꓯ ꓞꓳ ꓤ ꓓꓵꓽ ꓙ ꓚꓱꓹ ꓧꓪꓽ ꓠꓲꓹ ꓡꓶꓽ ꓗꓪ ꓚꓳ ꓠꓽ ꓙ ꓟ ꓜꓲ꓿ ꓖꓳ ꓡꓱ ꓥ ꓟꓲ ꓦ ꓠꓯꓸꓼ ꓗꓪ ꓐꓰ ꓬꓰ-ꓢꓴ ꓬꓲ ꓟꓸ ꓠꓲꓹ ꓫꓵˍ ꓟ ꓖꓳ ꓕꓲ ꓔꓱꓹ ꓟ ꓔꓯ ꓙ ꓜꓲꓼˍ ꓥ꓿ ꓬꓰ-ꓢꓴ ꓠꓬ ꓖꓳ ꓕꓲ ꓔꓱꓹ ꓟ ꓔꓯ ꓐꓯ ꓔꓬ ꓥꓳ꓿ ꓠꓬꓲꓸ ꓟꓲ ꓣꓳꓽ ꓥ ꓟꓲ ꓕꓱ ꓡꓱ ꓥꓳ꓿ ꓣꓳꓽ ꓠꓬ ꓕꓱ ꓟ ꓔꓯ ꓠꓬ ꓠꓲ-ꓗꓳ-ꓓꓲ-ꓟꓴ ꓓꓯꓽ ꓢ ꓙ ꓜꓲꓼˍ ꓟ ꓡꓰ ꓐꓰ ꓗꓹ ꓡꓳ꓿ ꓣꓳꓽ ꓠꓬ ꓤ ꓠꓱ ꓔ ꓕꓯ ꓡꓰ ꓢ-ꓓꓯ-ꓢꓲ-ꓗꓳ ꓗꓪ ꓢꓳ ꓪꓴꓽ ꓡ ꓟ ꓑꓶꓸ ꓓꓴ ꓦꓲ ꓖꓳ ꓡꓱ ꓢꓯꓼ ꓟꓬ ꓡꓰ ꓝꓸ ꓟꓶˍ ꓟ ꓮꓽ ꓙꓵ ꓫꓬꓹ ꓦꓵꓻ ꓡꓰ ꓫꓬꓹ ꓦꓵꓻ ꓟ ꓮꓽ ꓙꓵ ꓠꓬ ꓣꓳꓽ ꓢꓷꓸ ꓓꓴ ꓟ ꓥ ꓪ꓿ ꓥ ꓪ꓿ ꓗꓪꓽ ꓚꓱꓹ ꓐꓰ ꓦ ꓚꓱꓹ ꓟꓽ ꓫꓱꓸ ꓡꓯꓽ ꓘꓳˍ ꓟ ꓔꓯ ꓟꓳꓸ ꓡꓳꓸ ꓠꓬ ꓕꓯ ꓑ ꓫꓬꓼ ꓵ 13 ꓕꓱ 33 ꓝꓲꓸ ꓗꓪ ꓡꓳꓸ ꓟꓳꓻ ꓓꓻˍ ꓡꓳ꓿ ꓑ ꓫꓬꓼ ꓵ 13 ꓕꓱ 33 ꓝꓲꓸ ꓠꓯꓸꓼ ꓗꓪ ꓟꓳ-ꓫꓲ ꓐꓴ ꓠꓲ ꓕ ꓠꓬꓲ ꓢꓴ ꓝꓲ ꓩꓴ ꓪ꓾ 12 ꓣꓳ ꓝꓲ ꓩꓴ ꓡ ꓕꓽ ꓘꓷ-ꓠ ꓟꓵꓽ ꓗꓪ ꓕ ꓠꓬꓲ ꓙꓰ ꓝꓲ ꓙꓰ ꓗꓪ ꓐꓰ ꓡꓽ ꓛꓲ ꓡ ꓗꓪ ꓛꓲ 40 ꓠꓬꓲ ꓦ ꓐ ꓕꓲ ꓟ ꓠꓲ 10 ꓠꓬꓲ ꓟꓶ ꓫꓵ ꓡꓰˍ ꓥ ꓐꓯˍ꓿ ꓕꓱ ꓡꓱ ꓗꓷ ꓡꓰˍ ꓟ ꓠꓯꓸꓼ ꓗꓪ ꓮꓽ ꓚꓵ ꓐꓰ ꓕꓳ ꓕꓳ ꓕꓲ ꓕꓲ ꓛꓬꓻ ꓠꓬꓲ ꓘꓷ-ꓠ ꓟꓵꓽ ꓮ ꓡꓲ ꓔꓳꓸ ꓫꓵꓽ ꓪꓴ-ꓢ ꓖꓶ ꓙ ꓟꓳˍ ꓟ ꓟꓵꓽ ꓟ ꓮ ꓡꓲ ꓔꓳꓸ ꓫꓵꓽ ꓥ ꓐꓷˍ ꓢꓶ ꓟꓸ ꓦ ꓪ꓿ 12 ꓣꓳ ꓕꓲ ꓒꓵꓽ ꓟ ꓛꓬꓻ ꓡ ꓕꓽ ꓟꓳꓻ ꓡꓰꓳ꓿ ꓛꓲ ꓖꓶ ꓛꓲꓳ꓿ ꓖꓳ ꓡꓱ ꓥ ꓟꓲ ꓖꓳ ꓗꓪ ꓪꓽ ꓪꓴꓽ ꓤ ꓵ ꓠ ꓘꓶ ꓞꓲꓼ ꓤ ꓡꓯꓹ ꓤ ꓪꓽ ꓪꓴꓽ ꓤ ꓐꓯ ꓓꓴ ꓕꓲ ꓜꓴꓻ ꓟ ꓬꓲ ꓛꓲ ꓠꓬꓲ ꓡꓯꓼ ꓠꓬꓲ ꓛꓳꓽ ꓠꓬꓲ ꓙꓳ ꓫꓵꓽ ꓠꓴ ꓪꓽ ꓟꓶ ꓖꓶ ꓩꓯꓸ-ꓢꓲ-ꓐꓴ ꓙ ꓛꓳꓽ ꓠꓬꓲ ꓙꓳ ꓫꓵꓽ ꓖꓶ ꓟꓳꓻ ꓝꓳ ꓟꓳ ꓬꓲ ꓪꓽ ꓠꓲ ꓗꓷ ꓩꓴ ꓡ ꓥ꓿ ꓘꓽ ꓡꓯꓼ ꓟꓶ ꓧꓽ ꓡꓯꓼ ꓕꓲ ꓛꓳꓽ ꓠꓬꓲ ꓙꓳ ꓫꓵꓽ ꓕꓲ ꓠꓱ ꓫꓵꓽ ꓟ ꓠꓬꓹ ꓐꓷˍ ꓙꓳ ꓛꓳꓼ ꓠꓬꓲ ꓙꓳˍ ꓢꓴ ꓟ ꓮ ꓕꓯꓹ ꓪꓴꓸ ꓟ ꓠꓽ ꓠꓲ ꓢꓲꓹ ꓜꓲ ꓜꓽ ꓜꓽ ꓕꓲ ꓜꓲꓼ ꓡꓰ ꓔꓲ ꓔ ꓐꓷˍ ꓙꓳ꓿ ꓖꓳ ꓥꓳꓽ ꓤ ꓖꓳ ꓥꓳꓽ ꓠꓬꓲꓸ ꓟꓲ ꓟꓲ ꓠꓯ ꓗꓪ ꓖꓶ ꓟꓽ ꓓꓽ ꓟꓴ ꓢꓴ ꓔꓶ ꓔꓯ ꓧꓪ ꓠꓽ ꓮꓸ ꓢꓴ ꓔꓶ ꓮꓲ ꓙꓬ ꓧꓶꓸ ꓧꓶꓽ ꓖꓴ ꓡꓰ ꓛꓲ ꓟꓽ ꓘꓴ꓿ ꓪꓴꓸ ꓡꓰ ꓔ ꓟ ꓡꓰ ꓐꓰ ꓕꓲ ꓪꓴꓽ ꓕꓲ ꓟ ꓕꓲ ꓪꓴꓽ ꓔꓳꓸ ꓫꓵꓽ ꓬꓯꓼ ꓡ ꓤ ꓬꓯꓼ ꓡ ꓤ ꓘꓹ ꓥꓳ ꓟꓽ ꓤ ꓢꓰꓼ ꓥꓳ ꓟꓽ ꓤ ꓔꓳꓸ ꓫꓵꓽ ꓒꓵꓹ ꓓꓳ ꓐꓷˍ ꓙꓳ ꓘꓶꓹ ꓠꓽ ꓟꓵꓽ ꓗꓪ ꓳ ꓣꓳ ꓜꓴꓻ ꓕꓲ ꓟ ꓔꓯ ꓮ ꓡꓲ ꓧꓪꓸ ꓓꓻ ꓢꓲ ꓬꓲ ꓠꓲ ꓛꓲ ꓒꓯꓹ ꓕꓲ ꓑꓰꓹ ꓑꓰꓽ ꓡ ꓝꓸ ꓢ ꓣꓳ ꓛꓲ ꓟ ꓔꓯ ꓙꓽ ꓗꓪ ꓐꓰ ꓡꓳꓸ ꓡꓰ ꓐꓰ ꓘꓯꓽ ꓡꓯ ꓐꓯ ꓠꓲ ꓑꓶꓽ ꓢꓰꓸ ꓓꓴ ꓓꓰꓽ ꓥꓳ ꓡꓯ꓿ ꓣꓳ ꓮ ꓡꓲ ꓓꓻ ꓢꓲ ꓡꓯꓼ ꓪꓵ ꓕꓲ ꓪꓵ ꓡꓰ ꓣꓳ ꓛꓲ ꓟꓽ ꓘꓴ ꓟ ꓮ ꓡꓲ ꓢꓲ ꓧꓪꓸ ꓓꓻ ꓢꓰꓽ ꓕꓲ ꓔꓯ ꓛꓱꓽ ꓖꓶ ꓟ ꓧꓪꓽ ꓟꓬ ꓢꓶꓽ ꓠꓲ ꓡꓳꓸ ꓠꓬꓲ ꓟ ꓑꓶꓸ ꓓꓴ ꓧꓪꓽ ꓓꓵꓽ ꓙꓽ ꓚꓱꓹ ꓗꓪ ꓐꓰ ꓡꓽ ꓞꓳ ꓠꓲꓹ ꓡꓶꓽ ꓗꓪ ꓐꓰ ꓡꓳꓸ ꓠꓬꓲ ꓕꓯ ꓮ ꓡꓲ ꓡꓰ ꓧꓪꓸ ꓟꓽ ꓓ ꓥꓳ ꓡ ꓞꓳ ꓠꓲꓹ ꓡꓶꓽ ꓗꓪ ꓟꓬꓽ ꓧꓪꓸ ꓟꓽ ꓓ ꓟ ꓕꓯ ꓪꓴ-ꓢ ꓜꓲꓼ ꓡꓰ ꓥ ꓥꓳ ꓔꓳꓸ ꓕꓲ ꓟ ꓔꓯ ꓚꓴꓹ ꓧꓳꓽ ꓠꓬ ꓐꓯ ꓤ ꓠꓴ ꓚꓴꓹ ꓑꓶꓸ ꓥ ꓚꓴꓹ ꓑꓶꓸ ꓕꓯ ꓡꓰ ꓡ ꓪ꓿ ꓕꓲ ꓡꓰ ꓗꓷ ꓡꓰ ꓕꓽ ꓡꓽ ꓡ ꓪ꓿ ꓡꓽ ꓡ ꓕꓽ ꓠꓽ ꓠꓲ ꓟꓽ ꓓ ꓠꓬꓲ ꓔ ꓐꓷ꓿ ꓣꓳ ꓠꓽ ꓬꓲ ꓪꓽ ꓟꓲꓽ ꓙꓬ ꓗꓪ ꓡ ꓛꓲ ꓝꓲꓸ ꓠ ꓗꓹ ꓓꓰꓽ ꓛꓲ ꓣꓳ ꓐꓷ꓿ ꓣꓳ ꓔꓯ ꓠꓽ ꓮꓸ ꓠꓽ ꓜꓽ ꓜꓽ ꓡꓰ ꓐꓳ ꓡꓳ ꓡꓰ ꓚꓬ ꓑꓴ ꓡꓰ ꓕꓲ ꓙꓶꓻ ꓟ ꓢꓲ ꓥ ꓐꓷ ꓐꓯ ꓠꓴ꓿ ꓧꓪꓽ ꓟꓬ ꓢꓶꓽ ꓠꓲ ꓘꓶꓹ ꓠꓽ ꓟꓵꓽ ꓗꓪ ꓡꓳꓸ ꓬꓲ ꓕꓽ ꓪꓴꓸ ꓡꓰ ꓡꓳꓸ ꓟꓳꓻ ꓡꓰ ꓟ ꓑꓶꓸ ꓓꓴ ꓞꓲ ꓣꓳ ꓟ ꓠꓬ ꓪꓴꓸ ꓡꓰ ꓐꓯ ꓟꓸ ꓖꓶ ꓡ ꓪ꓿ ꓬꓲ-ꓢꓷ-ꓡꓰ ꓐꓴ ꓠꓬ ꓥꓴ ꓠꓲ ꓠꓲꓹ ꓟ ꓫꓸ ꓠꓲ ꓣꓳ ꓠꓬ ꓬꓲ-ꓙꓲ ꓟꓵꓽ ꓗꓪ ꓚꓳ ꓑꓸ ꓡꓽ ꓖꓶ ꓡꓯ꓾ ꓧꓳꓽ ꓢꓴ ꓕꓲ ꓣꓳ ꓢꓲ ꓢꓲ ꓠꓲ ꓡꓽ ꓖꓶ ꓡꓯ ꓐꓯ ꓗꓪ ꓛꓲ ꓟꓲꓽ ꓟ ꓕꓱ ꓡꓱ ꓒꓬꓽ ꓡ꓿ ꓖꓳ ꓡꓱ ꓥ ꓟꓲ ꓦ ꓟꓬ ꓢꓶꓽ ꓗꓪ ꓐꓰ ꓡꓳꓸ ꓢꓴ꓾ ꓪꓴ-ꓢ ꓕꓲ ꓛꓱꓽ ꓗꓪ ꓐꓰ ꓡꓳꓸ ꓢꓴ ꓕꓲ ꓠꓬꓲꓽ ꓣꓳ ꓤ ꓙꓳˍ ꓢꓲꓽ ꓐꓷ꓿ ꓘꓹ-ꓡꓲ-ꓐ ꓐꓰ ꓣꓳ-ꓫꓴ ꓕꓱ ꓡꓱ ꓙꓳˍ ꓐꓷ ꓐꓯˍ ꓟ ꓔꓯ ꓢꓷꓸ ꓪ ꓓꓻ꓿ ꓑ ꓫꓬꓼ ꓵ 13 ꓕꓱ 30 ꓝꓲꓸ ꓗꓪ꓾ ꓑ ꓫꓬꓼ ꓵ 13 ꓕꓱ 30 ꓝꓲꓸ ꓗꓪ ꓠꓬ ꓘꓹ-ꓡꓲ-ꓐ ꓐꓰ ꓣꓳ-ꓫꓴ ꓐꓯˍ ꓟ ꓠꓬ ꓕꓽ ꓙꓳ꓿ ꓪꓴ-ꓢ ꓣꓳˍ ꓐꓰ ꓔꓬ ꓡꓳ꓿ ꓪꓴ-ꓢ ꓗꓪ ꓐꓰ ꓣꓳ ꓧꓪꓸ ꓡꓰˍ ꓥꓳ꓿ ꓕꓽ ꓓꓵꓽ ꓙ ꓟꓬꓽ ꓠꓲꓹ ꓪꓴꓽ ꓪꓴꓽ ꓬꓰ ꓡꓯ꓾ ꓢꓯꓼ ꓙꓳ ꓙꓳ ꓬꓰ ꓡꓯ꓾ ꓣꓳ ꓠꓬ ꓟꓲꓽ ꓙꓬ ꓢꓲ ꓬꓰ ꓡꓯ꓾ ꓕꓽ ꓙꓳ꓿ ꓪꓴ-ꓢ ꓣꓳˍ ꓐꓰ ꓔꓬ ꓥ꓾ ꓪꓴ-ꓢ ꓗꓪ ꓐꓰ ꓣꓳ ꓧꓪꓸ ꓡꓰˍ ꓥ ꓐꓯˍ ꓟ ꓕꓱ ꓡꓱ ꓐꓯꓳ꓿ ꓖꓳ ꓡꓱ ꓥ ꓟꓲ ꓞꓲ ꓣꓳ ꓟ ꓔꓯꓸ ꓓꓰꓽ ꓠ ꓠꓹ ꓖꓬ ꓟ ꓑꓶꓸ ꓓꓴ ꓪꓴ-ꓢ ꓠꓲꓹ ꓟ ꓦꓶ ꓡ ꓢꓲ ꓠꓲ ꓠꓬꓲꓸ ꓟꓲ ꓠꓴ ꓪꓽ ꓕꓲ ꓜꓴ ꓬꓲ-ꓙꓲ ꓟꓵꓽ ꓗꓪ ꓐꓰ ꓓꓳ ꓡ ꓢꓴ 20 ꓘꓳꓼ ꓗ ꓑꓳꓸ ꓟ ꓟꓽ ꓫꓵ ꓖꓳ ꓡꓱ ꓔ ꓑꓳꓸ ꓖꓶ ꓙ ꓟꓳ ꓪ ꓘꓶꓸ ꓠꓽ ꓟꓵꓽ ꓗꓪ ꓓꓵꓽ ꓙꓰ ꓟꓽ ꓓ꓿ ꓕꓱ ꓡꓱ ꓕꓲ ꓕꓶˍ ꓐꓯ ꓩꓴ ꓡ ꓪ꓿ ꓪꓴ-ꓢ ꓠꓲ ꓕꓱ ꓡꓱ ꓗꓷ ꓡꓰˍ ꓟ ꓦꓬꓼ ꓠꓬꓲ ꓠꓯꓸꓼ ꓗꓪ 40 ꓠꓬꓲ ꓕꓲ ꓠꓬꓲ ꓟ ꓕꓲ ꓘꓳꓼ 40 ꓘꓳꓼ ꓡꓲ ꓛꓲ ꓟꓵꓽ ꓗꓪ ꓧꓶꓸ ꓡꓶꓸ ꓚꓳ ꓡꓳ ꓚꓳ ꓥꓳ ꓠꓬꓹ ꓝꓲ ꓢꓲ ꓠꓲ ꓞꓳ ꓟꓶ ꓬꓲ-ꓙꓲ ꓟꓵꓽ ꓗꓪ ꓐꓰ 20 ꓘꓳꓼ ꓡꓳꓻ ꓢꓴ ꓓꓰꓽ ꓜꓴ ꓟ 60 ꓘꓳꓼ ꓡꓳꓻ ꓕꓽ ꓕꓼ ꓫꓵ ꓖꓴ ꓪꓴꓸ ꓕꓽ ꓢꓲ ꓠꓲ ꓓꓵꓽ ꓙꓽ ꓓꓴ ꓟ ꓥ ꓪ꓿ ꓮꓸ ꓫꓵ ꓪꓴꓸ ꓠꓬꓲ ꓥ ꓡ ꓪꓴ-ꓢ ꓡꓰ ꓧꓳꓽˍ ꓟ ꓙ ꓖꓴ ꓕꓱ ꓟ ꓠꓯꓸꓼ ꓗꓪ ꓠꓬ ꓧꓪꓽ ꓓꓵꓽ ꓙꓽ ꓚꓱꓹ ꓗꓪ ꓐꓰ ꓓꓵꓽ ꓙꓽˍ ꓥꓳ ꓐꓯ ꓠꓬ ꓪꓴ-ꓢ ꓐꓰ ꓧꓳꓹ ꓡꓰ ꓟꓽ ꓓ꓿ ꓖꓳ ꓡꓱ ꓥ ꓟꓲ ꓪꓴ-ꓢ ꓢꓲꓽ ꓫꓬ ꓕꓳ ꓶ ꓗꓪ ꓡꓳꓸ ꓠꓬꓲ ꓢꓲ ꓠꓲ ꓪꓴ-ꓢ ꓐꓯ ꓘꓶꓽ ꓗꓪ ꓦ ꓕꓲ ꓛꓱꓽ ꓗꓪ ꓪꓴ-ꓢ ꓠꓲꓹ ꓡꓶꓽ ꓕꓲ ꓛꓱꓽ ꓗꓪ ꓐꓰ ꓡꓳꓸ ꓠꓬ ꓕꓯ ꓠꓲꓹ ꓪꓴꓽ ꓡ ꓡꓳ꓿ ꓘꓹ-ꓡꓱ-ꓐ ꓐꓰ ꓬꓳ-ꓫꓴˍ ꓡꓰ ꓐꓰ ꓠꓲꓹ ꓪꓴꓽ ꓡ ꓡꓳ꓿ ꓠꓲꓹ ꓪꓴꓽ ꓪꓴꓽˍ ꓡꓰ ꓪꓴ-ꓢ ꓔꓯ ꓦ ꓡꓱ ꓐꓳ꓿ ꓮꓸ ꓫꓵˍ ꓟꓲ ꓪꓴ-ꓢ ꓬꓰ ꓐ ꓡ ꓥ ꓐꓯ ꓢꓲ ꓠꓬꓲꓸ ꓟꓲ ꓣꓳ ꓙꓲ-ꓢꓴ ꓐꓴ ꓥ ꓟꓲ ꓬꓲ ꓪꓽ ꓘꓶꓹ ꓠꓽ ꓟꓵꓽ ꓗꓪ ꓙ ꓟꓳ ꓔ ꓢꓲ ꓙꓲˍ ꓟ ꓡꓰ ꓐꓰ ꓣꓳ ꓥ ꓟꓲ ꓟꓴꓽ ꓗꓪ ꓕꓯꓽ ꓢꓲ ꓗꓪ ꓕꓲ ꓢꓶꓽ ꓕꓲ ꓑ ꓟꓴꓽ ꓟꓽ ꓗꓴꓸ ꓫꓵꓻ ꓟꓽ ꓗꓴꓸˍ ꓟ ꓗꓪ ꓮ ꓕꓯꓽ ꓥ ꓟꓲ ꓢꓲ ꓒꓽ ꓐꓰ ꓕꓲ ꓪꓺꓼ ꓔꓬ ꓙꓰˍ ꓟ ꓪꓴꓸ ꓕꓲ ꓟꓵꓽ ꓟ ꓗꓪ ꓛꓲ ꓠꓹ ꓟ ꓟꓴꓽ ꓗꓪ ꓫꓵꓼ ꓟꓲ ꓠꓯ ꓫꓵꓼ ꓗꓪ ꓙꓵꓻ ꓠꓲꓹ ꓗꓪ ꓐꓰ ꓙꓰ ꓠꓽ ꓔ꓿ ꓪꓴ-ꓢ ꓔꓯ ꓡꓰ ꓦ ꓡꓱ ꓐꓳˍ ꓟ ꓠꓲꓹ ꓟ ꓗꓪ ꓐꓰ ꓙꓰ ꓠꓽ ꓔ꓿ ꓦꓲ-ꓐꓬꓱ 11 ꓕꓱ 6 ꓝꓲꓸ ꓗꓪ ꓐꓯˍ ꓕꓯ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓙꓵꓻ ꓠꓲꓹ ꓐꓯˍ ꓟ ꓠꓬ ꓪꓴ-ꓢ ꓕꓳ ꓶ ꓐꓳ ꓔ ꓟ ꓠꓬ ꓥ ꓪ꓿ ꓬꓲ ꓚꓵ ꓥꓳ꓾ ꓬꓲ ꓘꓴ ꓥꓳ꓾ ꓬꓲ ꓑꓰꓹ ꓥꓳ ꓐꓯˍ ꓟ ꓘꓳ ꓣꓴˍ ꓟ ꓔꓯ ꓠꓬ ꓙꓵꓻ ꓠꓲꓹ ꓐꓯˍ ꓟ ꓥ ꓡꓳ꓿ ꓖꓳ ꓡꓱ ꓠꓬꓲ ꓧꓪꓽ ꓠꓲꓹ ꓡꓶꓽ ꓗꓪ ꓓꓵꓽ ꓙ ꓠꓬꓹ ꓕꓽ ꓠꓽ ꓖꓶ ꓙ ꓟꓳˍ ꓟ ꓘꓶꓹ ꓠꓽ ꓟꓵꓽ ꓟꓶ ꓟꓽ ꓓ ꓟ ꓡꓰ ꓐꓰ ꓠꓬꓲꓸ ꓟꓲ ꓪꓴ-ꓢ ꓤ ꓠꓱ ꓘꓴ ꓜꓲ ꓞꓳ ꓐꓴ ꓥ ꓟꓲ ꓦꓻ ꓚꓱꓹ ꓗꓪ ꓟꓽ ꓥ꓾ ꓧꓪꓽ ꓓꓵꓽ ꓙ ꓚꓱꓹ ꓗꓪ꓾ ꓧꓪꓽ ꓓꓵꓽ ꓙ ꓚꓱꓹ ꓗꓪ ꓓꓵꓽ ꓙ ꓕꓽ ꓠꓽ ꓮ ꓡꓲ ꓥ ꓟꓲ ꓪꓴ-ꓢ ꓗꓴꓷꓼ ꓗꓪ ꓛꓲ ꓟꓽ ꓓ ꓐꓯ ꓓꓴ ꓟ ꓪꓴꓸ ꓟ ꓥ ꓪ꓿ ꓝꓮꓲ ꓠꓬ ꓢ ꓘꓶꓽ ꓕꓲ ꓘꓶꓽ ꓗꓪ ꓡꓳꓸ ꓠꓬꓹ ꓕꓯ ꓜꓽ ꓓꓴ ꓟꓽ ꓙꓳ ꓡ ꓕꓯ ꓓꓳ ꓙꓰ 16 ꓕꓱ 1 ꓝꓲꓸ 3 ꓝꓲꓸ ꓗꓪ꓾ ꓓꓳ ꓙꓰ 16 ꓕꓱ 1 ꓝꓲꓸ 3 ꓝꓲꓸ ꓠꓯꓸꓼ ꓗꓪ ꓡꓳꓸ ꓠꓬꓹ ꓕꓯ ꓬꓲ-ꓙꓲ ꓟꓵꓽ ꓗꓪ ꓐꓰ ꓓꓳ ꓡ ꓗꓸ ꓠꓯꓸ ꓦ ꓐ ꓠꓬꓲꓽ ꓟ ꓡꓳꓼ ꓡ ꓪ꓿ ꓡꓳꓽ ꓕꓳ ꓚꓰꓹ ꓢꓴ ꓚꓰꓹ꓾ ꓮꓸ ꓟꓴꓽ ꓚꓰꓹ ꓢꓴ ꓚꓰꓹ꓾ ꓟꓯꓻ ꓢꓴ ꓟꓯꓻ꓾ ꓟꓯꓻ ꓡ ꓟ ꓜꓻ ꓙꓳꓽ ꓕꓱ ꓟ ꓟꓯꓻ ꓡ ꓕꓯ ꓦ ꓐ ꓠꓬꓲꓽ ꓟ ꓡꓳꓼ ꓡ ꓕꓽ ꓜꓽ ꓖꓴ ꓡꓰꓳ ꓙꓳ꓿ ꓬꓲ-ꓙꓲ ꓟꓵꓽ ꓗꓪ ꓐꓰ ꓟꓯꓻ ꓔ ꓓꓴ ꓟ ꓙꓵꓽ ꓜꓽ ꓖꓴ ꓡꓰꓳ꓿ ꓖꓳ ꓡꓱ ꓠꓬ ꓱꓽ ꓠꓱꓽ ꓡ ꓪ꓿ ꓮ ꓡꓲ ꓬꓰ ꓓꓴ ꓥ ꓠꓴ ꓪꓽ ꓜꓳ ꓞꓳ ꓑ ꓙꓽ ꓡꓰ ꓛꓳ ꓫꓬꓹ ꓐꓯ ꓓꓴ ꓟ ꓠꓽ 20 ꓘꓳꓼ ꓟ ꓔꓯ ꓢꓲ ꓕꓲ ꓬꓯꓼ ꓓꓰꓽ ꓢꓪꓸ ꓓꓳ ꓫꓵꓽ ꓥ꓿ 19 ꓘꓳꓼ ꓟ ꓔꓯ ꓕꓲ ꓟꓽ ꓢꓪꓸ ꓡ꓿ ꓙꓽ ꓙꓽ ꓠꓵ ꓪ ꓮ ꓟꓶ ꓢꓲ ꓦꓵꓽ ꓡ ꓢꓴ ꓟ ꓢꓲ 18 19 ꓘꓳꓼ ꓟ ꓮ ꓠꓬꓲ ꓕꓲ ꓒꓵꓹ ꓒꓵꓹ ꓓꓳ ꓡꓰ ꓢꓷꓸ꓿ ꓮ ꓪꓴꓸ ꓔꓽ ꓢꓲ ꓤ ꓟꓶ ꓤ ꓪꓴ ꓕꓶꓻ ꓔꓯ ꓟꓽ ꓢꓪꓸ꓿ ꓞꓳ ꓑ ꓙꓽ 20 ꓘꓳꓼ ꓗ ꓑꓳꓸ ꓟ ꓓꓰꓽ ꓢꓪꓸ ꓪꓴꓽ ꓡ ꓟ ꓛꓳꓽ ꓫꓬꓹ ꓕꓽ ꓬꓲ ꓡ ꓢꓲ ꓟꓳꓸ ꓟꓽ ꓞꓲ ꓞꓲ ꓐꓯ ꓖꓴ ꓟꓽ ꓓ ꓲ ꓖꓴ ꓟꓽ ꓓ ꓓꓻ ꓕꓲ ꓒꓵꓹ ꓓꓽ ꓟ ꓤ ꓦꓰꓼ ꓟꓶꓽ ꓡꓺꓳ ꓙꓳ꓿ ꓞꓳ ꓤ ꓓꓵꓽ ꓙ ꓚꓱꓹ ꓥꓳ ꓐꓯ ꓠꓬ ꓡꓲ ꓛꓲ ꓟꓵꓽ ꓕꓱ ꓟ ꓗꓪ ꓮ ꓡꓲ ꓐꓰ ꓢꓲ ꓤ ꓓꓳ ꓗꓪ ꓓ ꓢꓰꓽ꓿ ꓮꓸ ꓫꓵ ꓕꓲ ꓟ ꓓꓶꓽ ꓓꓴ ꓥ ꓡ꓾ ꓢꓲ ꓪꓯꓼ ꓓꓶꓽ ꓓꓴ ꓥ ꓡ꓾ ꓮꓽ ꓕꓶꓸ ꓓꓶꓽ ꓓꓴ ꓥ ꓡ꓾ ꓓꓳꓽ ꓖꓯ ꓡꓳ ꓖꓯ ꓮꓸ ꓫꓵ ꓜꓽ ꓓꓴ ꓥ ꓡ꓾ ꓮꓸ ꓫꓵ ꓡꓰ ꓪꓴꓸ ꓠꓬ ꓕꓲ ꓜꓴ ꓟ ꓬꓲ ꓡ ꓢꓲ ꓟꓳꓸ ꓕꓲ ꓜꓴ ꓟ ꓡ ꓬꓲ ꓜꓽ ꓓꓴ ꓟꓽ ꓙꓳ꓿ ꓞꓳ ꓤ ꓓꓵꓽ ꓙ ꓚꓱꓹ ꓠꓬ ꓟꓽ ꓓ ꓪ ꓕꓳ ꓡꓰꓳ ꓖꓴ ꓡꓰꓳ ꓕꓱ ꓟ ꓓꓯꓽ ꓢ ꓬꓰ ꓟꓽ ꓠꓺꓳ ꓐꓯꓳ꓿ ꓖꓳ ꓡꓱ ꓥ ꓟꓲ ꓪꓴ-ꓢ ꓠꓲ ꓕꓲ ꓛꓱꓽ ꓗꓪ ꓡꓳꓸ ꓠꓬ ꓕꓯ ꓪꓴ-ꓢ ꓠꓲ ꓠꓽ ꓢ ꓢꓸ ꓤ ꓒꓬꓱꓼ ꓡ ꓝꓲˍ ꓟꓽ ꓥ꓿ ꓜꓽ ꓓꓴ ꓕꓱ ꓟ ꓔꓯ ꓥ ꓟꓲ ꓕꓲ ꓠꓯꓼ ꓡꓰ ꓕꓲ ꓠꓯꓼ ꓟꓴꓽ ꓗꓪ ꓗꓪ ꓐꓰ ꓑ ꓑ ꓞꓰꓻ ꓩꓴ ꓡ꓿ ꓮꓽ ꓠꓽ ꓪꓴ-ꓢ ꓜꓻ ꓟ ꓒꓱ ꓟ ꓪꓴ-ꓢ ꓜꓻ ꓗꓹ ꓦꓲ ꓟ ꓡꓰ ꓪꓴꓽ ꓔ ꓚꓰꓼ ꓥ ꓢꓷ꓿ 40 ꓘꓳꓼ ꓟ ꓕꓲ ꓠꓯꓼ ꓡꓰ ꓕꓲ ꓠꓯꓼ ꓢꓰ ꓕꓲ ꓠꓯꓼ ꓡꓰ ꓕꓲ ꓠꓯꓼ ꓢꓰ ꓜꓽ ꓖꓴ ꓟꓽ ꓓ ꓟ ꓟꓲ ꓛꓬ ꓡꓰ ꓒꓵꓽ ꓓꓳ ꓓꓰꓽ ꓖ ꓒꓴ ꓓꓳ ꓓꓰꓽ ꓖ ꓒꓵꓽ ꓩꓴ ꓡ ꓓꓴ ꓟ ꓓꓵꓽ ꓙ ꓟꓶˍ ꓟ ꓓꓯꓽ ꓢꓲ ꓓꓵꓽ ꓙ ꓟꓶ ꓠ ꓞꓳ ꓤ ꓠꓬ ꓥꓳ ꓡꓳꓸ ꓓꓴ ꓟꓽ ꓙꓳˍ ꓠꓯ꓿ ꓮ ꓡꓲ ꓥ ꓟꓲ ꓪꓴ-ꓢ ꓠꓲ ꓠꓽ ꓢ ꓢꓸ ꓤ ꓕꓲ ꓠꓯꓼ ꓡꓰ ꓕꓲ ꓠꓯꓼ ꓟ ꓠ ꓑ ꓑ ꓞꓰꓻ 40 ꓘꓳꓼ ꓞꓰꓻ ꓩꓴ ꓡ ꓪ ꓐꓯˍ ꓟ ꓔꓯ ꓢꓷꓸ ꓪ ꓓꓻ ꓡꓳ꓿ ꓮ ꓡꓲꓳ ꓐꓯ ꓠꓬ ꓬꓳ-ꓫꓴ 5 ꓕꓱ 12 ꓝꓲꓹ ꓗꓪ ꓡꓳꓸ ꓠꓬ ꓕꓯ ꓘꓷ-ꓠ ꓟꓵꓽ ꓗꓪ ꓛꓲ ꓢꓲ ꓠꓲ ꓘꓷ-ꓠ ꓜꓻ ꓜꓽ ꓪ ꓡꓰ ꓕꓲ ꓠꓬꓲ ꓗꓪ ꓛꓲ ꓟ ꓠ ꓑ ꓑ ꓞꓰꓻ ꓩꓴ ꓡ ꓥ ꓙꓳ꓿ ꓘꓷ-ꓠ ꓟꓵꓽ ꓗꓪ ꓛꓲ ꓘꓷ-ꓠ ꓜꓻ ꓟ ꓜꓽ ꓪ ꓕꓯ ꓟ ꓠ ꓑ ꓑ ꓟ ꓟꓲ ꓠꓽ ꓡꓰꓳ ꓙꓳ꓿ 40 ꓘꓳꓼ ꓗ ꓑꓳꓸ ꓞꓰꓻ ꓩꓴ ꓡ ꓪ꓿ ꓟꓲ ꓠꓯ ꓞꓳ ꓤ ꓮ ꓡꓲ ꓟ ꓓꓵꓽ ꓙ ꓥ ꓟꓲ ꓦ ꓐ ꓕꓲ ꓠꓬꓲꓽ ꓟ ꓛꓲ ꓞꓰꓻ ꓡ ꓐꓯ ꓮ ꓔꓯ ꓥ ꓢꓲ ꓥꓳ꓿ ꓠꓴ 40 ꓘꓳꓼ ꓕꓲ ꓒꓵꓹ ꓞꓰꓻ ꓡꓳ ꓫꓵꓽ ꓠꓽ ꓬꓲ ꓟꓬ ꓡꓰ ꓘꓳ ꓟꓽ ꓐ ꓡ꓿ ꓞꓳ ꓤ ꓓꓵꓽ ꓙ ꓚꓱꓹ ꓗꓪ ꓚꓳ ꓠꓽ ꓫꓵꓽ ꓥꓶ ꓒꓬꓱꓼ ꓡ ꓟꓽ ꓓꓻ ꓥ ꓪ ꓫꓵꓽ ꓥ ꓪ꓿ ꓖꓳ ꓡꓱ ꓥ ꓟꓲ ꓪꓴ-ꓢ ꓠꓽ ꓢ ꓢꓹ ꓤ ꓟꓶꓽ ꓦ ꓦ ꓟ ꓡꓰ ꓐꓰ ꓤ ꓦ ꓩꓴ ꓡ ꓓꓰ ꓖ ꓔ ꓪ ꓫꓵꓽ ꓥ ꓐꓷ꓿ ꓪꓴꓸ ꓟ ꓠꓬ ꓕꓳ ꓜꓽ ꓓꓵꓽ ꓙ ꓚꓱꓹˍ ꓐꓰ ꓪꓴ-ꓢ ꓠꓯꓸꓼ ꓗꓪ ꓙꓳˍ ꓟ ꓬꓲ ꓚꓱꓹ ꓔꓯ ꓟꓽ ꓫꓱꓹ ꓡꓯꓽ ꓘꓳ꓿ ꓪꓴ-ꓢ ꓚꓱꓹˍ ꓐꓰ ꓞꓳ ꓤ ꓚꓱꓹ ꓠꓬ ꓕꓱ ꓡꓱ ꓙꓱ ꓡꓯꓽ ꓘꓳˍ ꓥ꓿ ꓬꓲ ꓔꓴ ꓘꓳꓼ ꓗꓷ ꓞꓹ ꓥ ꓐꓯˍ ꓟ ꓠꓬ ꓕꓳ ꓟ ꓪꓴꓸ ꓠꓬꓲ ꓐꓯ ꓥꓳ꓿ ꓥ ꓪꓽ ꓖꓳ ꓟ ꓕꓯꓽ ꓢꓲ ꓗꓪ ꓥꓳ ꓐꓯ ꓠꓬ ꓞꓲ ꓠꓬꓲꓽ ꓘꓳꓼ ꓫꓵꓽ ꓓꓳ ꓠꓻ ꓔꓬ ꓟ ꓤ ꓟꓶ ꓤ ꓕꓲ ꓣꓳ ꓬꓳ-ꓦ ꓦꓰꓼ ꓕꓱ 43 ꓝꓲ ꓠꓯꓸꓼ ꓗꓪ꓾ ꓬꓳ-� ꓦꓰꓼ ꓕꓱ 43 ꓝꓲ ꓗꓪ ꓠꓬ ꓒꓵꓽ ꓶ ꓮꓽ ꓙꓵ ꓖꓴ ꓡꓰꓳ꓾ ꓦ ꓟꓲ ꓠꓲꓹ ꓫꓵ ꓡꓯꓼ ꓪ ꓖ ꓮꓽ ꓙꓵ ꓖꓴ ꓡꓰꓳ꓿ ꓠꓻ ꓫꓬꓹ ꓫꓬꓹ ꓠꓲ ꓮ ꓡꓲ ꓫꓬꓹ ꓡꓰ ꓟꓽ ꓓ ꓡ꓾ ꓮ ꓡꓲ ꓫꓬꓹ ꓡꓰ ꓟꓽ ꓓ ꓡ꓿ ꓞꓳ ꓤ ꓓꓵꓽ ꓙ ꓚꓱꓹ ꓠꓬ ꓕꓱ ꓡꓱ ꓫꓬꓹ ꓠ ꓥꓳ꓿ ꓕꓱ ꓟ ꓓꓯꓽ ꓢ ꓫꓵꓹ ꓒꓬꓱꓼ ꓡ ꓟꓽ ꓓ ꓪ꓿ ꓖꓴ ꓡꓰꓳ꓿ ꓫꓵꓻ ꓓꓴ ꓟ ꓕꓲ ꓚꓱꓹ ꓡꓰ ꓙꓳ ꓪ ꓐꓰ ꓤ ꓟꓶ ꓤ ꓕꓱ ꓕꓲ ꓣꓳ ꓕꓱ ꓡꓱ ꓗꓹꓳ꓿ ꓬꓲ ꓓꓵꓽ ꓙ ꓚꓱꓹ ꓖꓳ ꓡꓱ ꓥ ꓟꓲ ꓪꓴ-ꓢ ꓬꓰ ꓐꓰ ꓬꓰ-ꓢꓴ꓾ ꓠ-ꓢ-ꓡꓱ ꓢꓴ ꓬꓰ-ꓢꓴ ꓙ ꓖꓴ ꓫꓱꓽ ꓔꓬ ꓟ ꓔꓯ ꓬꓲ ꓢꓷꓸ ꓡꓰ ꓕꓯ ꓬꓰ-ꓢꓴ ꓓꓳꓽ ꓧꓶꓸ ꓕꓯˍ ꓟꓲ ꓑ ꓙꓽˍ ꓟ ꓑꓶꓸ ꓓꓴ ꓞꓳ ꓤ ꓠꓽ ꓟꓽ ꓐ ꓡ꓿ ꓳ ꓡꓱ ꓖꓶ ꓥꓪ ꓪꓴ-ꓢ ꓥꓪ ꓚꓬꓴ ꓢꓲ ꓒꓽ ꓪꓴ-ꓢ ꓠꓬ ꓡꓲ ꓖꓶ ꓐ ꓡ ꓥꓳ ꓐꓯˍ ꓟ ꓬꓲ ꓠꓲꓹ ꓟ ꓠꓯꓸꓼ ꓗꓪ ꓙꓵꓻ ꓘꓳ ꓣꓴ ꓗꓷ꓾ ꓘꓳ ꓣꓴ ꓗꓷ ꓕꓯ ꓬꓳ-ꓦ ꓦꓰꓼ ꓕꓱ 44 ꓝꓲꓸ ꓗꓪ ꓬꓲ ꓐꓴ ꓞꓶꓽ ꓟꓶꓽ ꓗꓪ ꓓꓰꓽ ꓫꓱꓹ ꓖꓶ ꓓꓻ ꓡꓰˍ ꓥꓳ꓿ ꓮ ꓡꓲ ꓖꓶ ꓠꓲ ꓟꓽ ꓫꓱꓹ ꓟꓶ ꓔ ꓑꓳꓸ ꓠꓽ ꓠꓲ ꓥꓪ ꓥ ꓟꓲ ꓢꓯꓼ ꓕꓵꓼ ꓢꓲ ꓙꓰ ꓓꓴ ꓥꓳ ꓐꓯ ꓢꓲ ꓞꓳ ꓜꓴꓻ ꓞꓳ ꓟꓯꓼ ꓒꓵꓽ ꓔ ꓟ ꓗꓪ ꓑꓵꓺ ꓡꓯꓽ ꓘꓳ꓾ ꓑꓵꓺ ꓡꓯꓽ ꓘꓳ꓾ ꓑꓵꓺ ꓡꓯꓽ ꓘꓳ ꓦꓬꓼ ꓠꓬꓲ ꓖꓳ ꓟ ꓗꓪ ꓕꓱ ꓡꓱ ꓗꓷ ꓡ ꓕꓯ ꓮ ꓟꓶ ꓦꓬꓼ ꓟꓴꓽ ꓗꓪ ꓛꓲ ꓤ ꓢꓲ ꓠꓲ ꓤ ꓟꓶ ꓤ ꓕꓱ ꓣꓳ ꓟ ꓔꓯ ꓠꓴ ꓪꓴꓸ ꓗꓪ ꓑꓵꓺ ꓕꓽ ꓠꓴ ꓮ ꓠꓬ ꓧꓪꓸ ꓡꓱꓸ ꓪ꓿ ꓖꓶ ꓠꓬ ꓮ ꓡꓲ ꓢꓲ ꓠꓲ ꓖꓶ ꓞꓳ ꓜꓳꓹ ꓠꓬ ꓕꓲ ꓒꓵꓽ ꓟ ꓔꓯ ꓑꓵꓺ ꓙꓽ ꓬꓲ ꓢꓲ ꓬꓰ-ꓢꓴ ꓔꓯ ꓮ ꓔꓲꓸ ꓤ ꓔꓲ ꓛꓰꓹ ꓟꓶ ꓥ ꓐꓯ ꓠꓴ ꓟ ꓡꓰ ꓢꓷꓸ ꓡ ꓥꓳ꓿ ꓕꓲ ꓠꓬ ꓢꓯꓼ ꓕꓵꓼ ꓢꓲ ꓛꓰꓹ ꓧꓪ ꓕꓽ ꓕꓲ ꓠꓶꓸ ꓤ ꓛꓰꓹ ꓟꓶ ꓡꓰ ꓪ꓾ ꓠꓶꓽ ꓟꓶ ꓡꓰ ꓪ꓿ ꓳ ꓕꓲ ꓑꓹ ꓔꓲ ꓞꓹ ꓐꓰ ꓓꓻ ꓡꓰꓳ ꓙꓳ꓿ ꓞꓳ ꓤ ꓪꓽ ꓤ ꓗꓪ ꓐꓰ ꓫꓬꓹ ꓔ ꓕꓽ ꓠꓽ ꓒꓵꓽ ꓶ ꓮꓽ ꓙꓵ ꓖꓴ ꓡꓰ ꓥ ꓟꓲ ꓮꓸ ꓔꓲꓸ ꓟꓽ ꓓ ꓡꓰ꓿ ꓖꓳ ꓡꓱ ꓥ ꓟꓲ ꓪꓴ-ꓢ ꓕꓲ ꓛꓱꓽ ꓗꓪ ꓐꓰ ꓪꓴ-ꓢ ꓕꓲ ꓒꓳꓹ ꓗꓪ ꓦꓰꓼ ꓢꓲ ꓩꓴ ꓡ ꓕꓽ ꓠꓽ ꓠꓲ ꓕꓲ ꓠꓶꓸ ꓤ ꓠꓶꓽ ꓕꓲ ꓖꓼ ꓫꓬꓹ ꓫꓬꓹ ꓓꓻ ꓡꓰꓳ ꓙꓳ꓿ ꓕꓳ ꓟ ꓠꓬ ꓞꓳ ꓤ ꓚꓱꓹ ꓐꓰ ꓪꓴ-ꓢ ꓚꓱꓹ ꓠꓬ ꓟꓴꓽ ꓗꓪ ꓐꓰ ꓟꓲ ꓠꓯ ꓶꓻ ꓛꓲ ꓗꓷ ꓞꓹ ꓥ ꓐꓯˍ ꓟ ꓬꓲ ꓟꓸ ꓟꓲ ꓔꓯ ꓐꓯ ꓠꓲꓹ ꓫꓵ ꓥ ꓪ꓿ ꓥ ꓡꓳ꓿ ꓥꓪꓽ ꓟ ꓕꓲ ꓟ ꓗꓪ ꓠꓽ ꓠꓲ ꓠꓬꓲꓽ ꓪ ꓔꓲ 6 ꓕꓱ 15 ꓝꓲꓸ ꓗꓪ꓾ ꓠꓬꓲꓽ ꓪ ꓔꓲ ꓕꓳ ꓶ 6 ꓕꓱ 15 ꓝꓲꓸ ꓗꓪ ꓡꓳꓸ ꓠꓬ ꓕꓯ ꓬꓲ-ꓡꓲ-ꓫꓸ ꓔꓯ ꓫꓵꓻ-ꓡꓲ-ꓬ ꓟꓯꓼ ꓕꓲ ꓜꓴꓻ ꓟ ꓠꓲ ꓑ ꓫꓵꓻ ꓢꓰꓼ ꓠ ꓔ ꓥ꓿ ꓬꓲ-ꓡꓲ-ꓫꓸ ꓕꓱ ꓟ꓾ ꓬꓲ-ꓡꓲ-ꓫꓸ ꓕꓱ ꓟ ꓔꓬ ꓟ ꓑꓶꓸ ꓓꓴ ꓣꓳ ꓠꓬ ꓬꓲ-ꓢꓷ-ꓡꓰ ꓔꓯ ꓧꓪꓸ ꓟꓽ ꓓ꓾ ꓛꓳ ꓑꓸ ꓬꓰ ꓪ ꓟꓽ ꓓ꓿ ꓖꓳ ꓠꓬꓲ ꓕꓲ ꓣꓳ ꓟ ꓟꓽ ꓟꓶ ꓔ ꓑꓳꓸ ꓠꓽ ꓠꓲ ꓬꓲ-ꓢꓷ-ꓡꓰ ꓔꓯ ꓠꓬ ꓣꓳ ꓟꓽ ꓧꓪꓸ ꓡ ꓐꓯ ꓢꓲ ꓠꓲ ꓮ ꓡꓲ ꓥ ꓟꓲ ꓬꓲ-ꓡꓲ-ꓫꓸ ꓔꓯ ꓣꓳ ꓠꓽ ꓟ ꓢꓪꓸ ꓒ ꓓꓶꓽ ꓦ ꓣꓳ ꓓꓳꓻ ꓕ ꓡꓳ ꓒꓱ ꓗꓪ ꓬꓲ-ꓡꓲ-ꓫꓸ ꓖꓳ ꓗꓪ ꓔꓬ ꓐꓷ꓿ ꓠꓯꓹ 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 ꓫꓵ ꓮ ꓡꓲ ꓗꓪ ꓛꓲ ꓛꓲ ꓫꓵꓻ-ꓡꓲ-ꓬ ꓟꓯꓼ ꓙꓳ ꓙꓳ ꓚꓳꓹ ꓜꓲ ꓩꓴ ꓗꓽ ꓕꓲ ꓩꓴ ꓮ ꓕꓽ ꓗꓪ ꓜꓽ ꓖꓴ ꓡꓯꓸ ꓟ ꓟꓶꓸ ꓕꓯ ꓧꓪꓸ ꓛꓲ ꓡ ꓐꓷ꓿ ꓜꓽ ꓖꓴ ꓡꓯꓸ ꓟ ꓧꓪꓸ ꓛꓲ ꓡ ꓠꓬꓲ ꓠꓽ ꓠꓬꓲ ꓓꓽ ꓖꓴ ꓮ ꓬꓯꓼ ꓡ ꓤ ꓬꓯꓼ ꓡ ꓟꓯꓼ ꓒ ꓙꓳ ꓙꓳ ꓔꓬ ꓦꓬꓼ ꓠꓬꓲ ꓖꓳ ꓟ ꓗꓪ ꓟꓯꓼ ꓒ ꓐꓯˍ ꓟ ꓠꓬ ꓕꓲ ꓗꓪ ꓕ ꓓꓴ ꓟ ꓙꓵꓽ ꓗꓪ ꓙꓳ ꓫꓬꓹ ꓔ ꓡ꓾ ꓒꓴ ꓗꓪ ꓙꓳ ꓮꓸ ꓫꓵ ꓗꓪ ꓙꓳ ꓫꓬꓹ ꓔ ꓡ ꓐꓯˍ ꓟ ꓥ꓿ ꓕꓱ ꓟ ꓠꓽ ꓙꓱ ꓡꓱ ꓤ ꓙꓱ ꓡꓱ ꓞꓹ ꓢꓲ ꓠꓲ ꓟꓲꓽ ꓟꓲ ꓟ ꓓꓳ ꓡ ꓤ ꓕꓱ ꓡꓰ ꓕꓱ ꓡꓰ ꓐꓯ ꓤ ꓜꓰꓽ ꓬꓯꓼ ꓤ ꓜꓰꓽ ꓬꓯꓼ ꓪꓴꓸ ꓡꓰ ꓟꓳꓻ ꓡ ꓗꓪ ꓛꓲ ꓐꓽ ꓥꓶ ꓕꓶ ꓬꓲ ꓠꓯ ꓕꓲ ꓠꓯ ꓡꓰ ꓟꓽ ꓙꓳ꓿ ꓮꓸ ꓫꓵ ꓓꓽ ꓦꓴ ꓖꓶ ꓠꓲ ꓙꓱ ꓡꓱ ꓤ ꓙꓱ ꓡꓱ ꓝꓴꓸ ꓔ ꓦꓬꓼ ꓠꓬꓲ ꓥ꓿ ꓪꓴꓸ ꓕꓳ ꓟ ꓙꓱ ꓡꓱ ꓢꓯꓼ ꓟ ꓠꓯ ꓖꓶ ꓕꓲ ꓧꓪꓹ ꓖꓳ ꓢꓯꓼ ꓜꓴ ꓟ ꓠꓲꓹ ꓐꓽ ꓬꓲ ꓝꓲ ꓐꓯ ꓢꓲ ꓠꓲ ꓪꓴꓸ ꓡꓰ ꓩꓴ ꓟ ꓟꓯꓼ ꓔꓲ ꓟꓯꓼ ꓓꓰ ꓚꓬ ꓠꓲꓹ ꓔꓯꓹ ꓔ ꓪꓴꓸ ꓫꓵꓽ ꓓꓰ ꓔꓶ ꓡꓳ ꓘꓴꓽ ꓡꓳ ꓓꓴ ꓮꓽ ꓙꓵ ꓗꓪ ꓚꓳ ꓡꓳ ꓚꓳ ꓫꓵꓽ ꓮꓽ ꓙꓵ ꓗꓪ ꓐꓲ ꓡꓰ ꓗꓪ ꓙꓳ ꓔꓷꓹ ꓡ ꓡ ꓟꓸ ꓒꓽꓳ ꓟꓽ ꓓ ꓪ꓿ ꓣꓳ ꓠꓽ ꓫꓵꓻ ꓓꓴ ꓮꓽ ꓓꓰꓽ ꓥꓳ꓿ ꓫꓵꓻ ꓡꓰ ꓬꓰˍ ꓟꓯꓼ ꓠꓲ ꓗꓽ ꓚꓳꓹ ꓦ ꓪ꓿ ꓣꓳ ꓡꓲ ꓖꓶ ꓟꓽ ꓓꓻꓳ꓿ ꓥꓳ ꓡꓳꓸ ꓓꓴ ꓟꓽ ꓙꓳ ꓣꓳ ꓙꓳ꓿ ꓬꓲ-ꓡꓲ-ꓫꓸ ꓠꓲ ꓐꓯ ꓖꓶˍ ꓟ ꓠꓬ ꓫꓵꓽ ꓐꓯˍ ꓣꓳ ꓔꓯ ꓡꓳꓸ ꓙ ꓢꓴ ꓪꓴ-ꓢ ꓬꓲ ꓟꓴꓽ ꓗꓪ ꓝꓲ ꓣꓴ ꓕꓱ ꓟ ꓓꓯꓽ ꓢꓲ ꓬꓲ ꓞꓲ ꓩꓴ ꓟꓬꓽ ꓕꓱ ꓡꓱ ꓐꓯ ꓪ꓿ ꓪꓴꓸ ꓡꓰ ꓥ ꓟꓲ ꓬꓲ ꓟꓽ ꓟꓳꓻ ꓑꓶꓸ ꓓꓴ ꓬꓲ ꓟꓽ ꓙꓵ꓿ ꓪꓴ-ꓢ ꓔꓯ ꓓꓰꓽ ꓢꓲ ꓪꓴ-ꓢꓺꓳ ꓥꓪ ꓚꓳ ꓑꓸ ꓕꓱ ꓟ ꓥ ꓟꓲ ꓬꓲ ꓟꓬ ꓢꓶꓽ ꓒꓴ ꓖꓶ ꓢꓲ ꓟꓳꓻ ꓡꓰ ꓝꓲ ꓐꓯ ꓕꓯ ꓟꓳꓻ ꓡꓳ꓿ ꓪꓴ-ꓢ ꓬꓲ ꓟꓴꓽ ꓗꓪ ꓝꓲ ꓓꓴ ꓠꓬ ꓮꓸ ꓔꓳꓸ ꓮꓸ ꓟꓴꓽ ꓖꓼ ꓡꓰ ꓜꓶꓽ ꓢꓲ ꓠꓲ ꓟꓵꓽ ꓪꓴꓽ ꓗꓪ ꓐꓱ ꓔꓬ ꓢꓴ ꓦꓬꓼ ꓟ ꓦꓬꓼ ꓚꓳ ꓡꓳ ꓤ ꓚꓳ ꓡꓳ ꓐꓬꓽ ꓔꓴ ꓐꓱ ꓡꓰ ꓐꓱ ꓕꓱ ꓡꓰ ꓮ ꓔꓬ ꓢꓴ ꓟ ꓶꓼ ꓤ ꓶꓼ ꓕꓱ ꓡꓱ ꓟꓳꓻ ꓡꓳ ꓙꓳ꓿ ꓮ ꓕꓯ ꓬꓲ ꓠꓲꓹ ꓟ ꓗꓪ ꓠꓲꓹ ꓪꓴꓽ ꓡ ꓗꓹ ꓛꓲ ꓡ꓿ ꓞꓳ ꓤ ꓠꓲ ꓠꓬ ꓮꓽ ꓙꓵ ꓚꓳ ꓜꓲ ꓡꓰꓳ꓿ ꓥꓳ ꓡꓳꓸ ꓓꓴ ꓟꓽ ꓙꓳ꓿ ꓟꓶꓽ ꓡ ꓥꓳ꓾ ꓣꓴ ꓕꓲ ꓡ ꓥꓳ꓾ ꓞꓳꓹ ꓟꓶ ꓡ ꓥꓳ ꓓꓵꓽ ꓙꓽꓳ꓿ ꓖꓳ ꓡꓱ ꓥ ꓟꓲ ꓪꓴ-ꓢ ꓠꓬ ꓬꓲ ꓤ ꓠꓱ ꓔꓯ ꓓꓵꓽ ꓙ ꓟꓶ ꓟꓶˍ ꓮꓸ ꓔꓳꓸ ꓮꓸ ꓟꓴꓽ ꓖꓽ ꓡꓰ ꓜꓶꓽ ꓢꓲ ꓪꓴ-ꓢ ꓬꓲ ꓟꓴꓽ ꓗꓪ ꓝꓲ ꓓꓴ ꓐꓴ ꓕꓱ ꓡꓱ ꓡꓳꓸ ꓔꓬ꓿ ꓖꓳ ꓡꓱ ꓠꓬꓲ ꓬꓲ-ꓡꓲ-ꓫꓸ ꓔꓯ ꓕꓲ ꓠꓶꓽ ꓡꓰ ꓠꓶꓽ ꓟ ꓠꓶꓽ ꓟꓽ ꓑꓶꓸ ꓗꓪ ꓛꓲ ꓒꓬꓱꓼ ꓡꓺꓳ꓿ ꓬꓲꓼ ꓤ ꓠꓬꓲ ꓤ ꓐꓴ ꓕꓱ ꓡꓱ ꓪꓴ-ꓢ ꓓꓵꓽ ꓙ ꓚꓱꓹˍ ꓐꓰ ꓡ ꓞꓳ ꓓꓵꓽ ꓙ ꓚꓱꓹ ꓠꓽ ꓮꓽ ꓘꓶꓹ ꓶꓻ ꓗꓷ ꓞꓹ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓮꓽ ꓠꓱ ꓪꓴ-ꓢ ꓟꓲ ꓠꓬꓲꓸ ꓟꓲ ꓣꓳ ꓦ ꓡꓱ ꓔꓬ ꓟ ꓪꓴ-ꓢ ꓟꓲ ꓬꓲ ꓕꓲ ꓟ ꓥꓳ꓿ ꓡꓶꓸ ꓑ ꓓꓴ ꓟꓽ ꓙꓳ꓾ ꓑ ꓓꓴ ꓟꓽ ꓙꓳ꓿ ꓮꓽ ꓙꓵ ꓕꓲ ꓟ ꓥ ꓕꓽ ꓠꓽ ꓠꓲ ꓮꓽ ꓠꓱ ꓪꓴ-ꓢ ꓠꓬ ꓬꓲ ꓤ ꓬꓲ ꓠꓱ ꓔꓯ ꓮ ꓡꓲ ꓡꓳꓸ ꓙ ꓠꓬ ꓮ ꓟꓶ ꓥ ꓟꓲ ꓬꓲ ꓔꓯ ꓙꓳ ꓒꓵꓽ ꓢꓴ꓾ ꓬꓲ ꓔꓯ ꓠ ꓠꓹ ꓢꓴ꓾ ꓬꓲ ꓤ ꓬꓲ ꓠꓱ ꓔꓯ ꓖꓳ ꓡꓱ ꓔꓲ ꓡꓳꓸ ꓙ ꓥꓳ꓿ ꓪꓴ-ꓢ ꓠꓬ ꓬꓲ ꓫꓱꓸ ꓤ ꓠꓲꓹ ꓬꓲ ꓠꓲꓹ ꓟ ꓙꓲˍ ꓟ ꓮ ꓕꓯꓽˍ ꓟꓲ ꓬꓲ ꓢꓯꓼ ꓟꓽ ꓧꓳꓽ ꓬꓰ ꓕꓲ ꓡꓰꓹꓼ ꓔ ꓢꓴ ꓥ ꓪ꓿ ꓥ ꓡꓳ꓿ ꓛꓳꓽ ꓟ ꓕꓲ ꓟ ꓬꓲ ꓡꓴꓽ ꓐꓱ ꓠꓲꓹ ꓗꓪ ꓓꓳ ꓙꓰ 14 ꓕꓱ 12 ꓝꓲꓸ 20 ꓝꓲꓸ ꓗꓪ ꓛꓲ꓾ ꓓꓳ ꓙꓰ 14 ꓕꓱ 12 ꓝꓲꓸ 20 ꓝꓲꓸ ꓗꓪ ꓛꓲ ꓡꓳꓸ ꓠꓬ ꓕꓯ ꓬꓲ-ꓙꓲ ꓟꓵꓽ ꓗꓪ ꓐꓰ ꓓꓳ ꓡ ꓗꓸ ꓠꓯꓸ ꓬꓲ-ꓙꓲ ꓤ ꓟꓶ ꓤ ꓪꓴ ꓕꓶꓻ ꓠꓲ ꓡꓯꓼ ꓠꓬꓲ ꓗꓷ ꓮꓽ ꓙꓵ ꓡꓵꓸ ꓩꓴ ꓡ꓾ ꓫꓵꓻ ꓡꓯ ꓪꓽ ꓙꓵ ꓡꓵꓸ ꓩꓴ ꓡ꓾ ꓫꓵꓻ ꓠꓸ ꓑꓳ ꓓꓱꓽ ꓓꓴ ꓮꓽ ꓙꓵ ꓡꓵꓸ ꓩꓴ ꓡ꓿ ꓪꓴ-ꓢ ꓙꓲꓻ ꓙꓲꓻ ꓔꓯꓹ ꓡꓳ ꓫꓬ ꓟ ꓥ꓿ ꓬꓲ-ꓢꓷ-ꓡꓰ ꓟ ꓪꓴ ꓕꓶꓻ ꓠꓽ ꓮꓸ ꓫꓵ ꓪꓴꓸ ꓠꓬꓲ ꓚꓳ ꓑꓸ 430 ꓘꓳꓼ ꓬꓰ ꓗꓷ ꓟ ꓑꓶꓸ ꓓꓴ ꓪꓴ-ꓢ ꓠꓬ ꓬꓲ ꓪꓽ ꓔꓯ ꓘꓶꓻ ꓙꓲˍ ꓟ ꓕꓯꓽ ꓢꓲ ꓗꓪ ꓠꓬ ꓬꓲ ꓪꓽ ꓠꓲꓹ ꓟ ꓗꓪ ꓥ ꓟꓲ ꓮ ꓠꓲꓹ ꓢ ꓖꓬ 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 ꓐꓯ ꓢꓲ ꓠꓲ ꓮꓽ ꓙꓵ ꓒꓵꓽˍ ꓟ ꓮꓽ ꓙꓵ ꓟ ꓠꓽ ꓠꓲ ꓦꓲ-ꓐꓲ-ꓣꓳ ꓟ ꓕꓯ ꓖꓶ ꓩꓴ ꓡꓳ ꓫꓬ ꓠꓯ ꓕꓲ ꓠꓬ ꓕꓲ ꓒꓵꓹ ꓔꓯꓽ ꓢꓲ ꓠꓲ ꓓꓳ ꓡ ꓪ꓿ ꓓꓳ ꓡ ꓕꓯ ꓠꓯ ꓪꓴ-ꓢ ꓠꓽ ꓠꓲ ꓕꓱ ꓡꓱ ꓧꓳꓽ ꓠꓽ ꓕꓱ ꓡꓱ ꓧꓳꓽ ꓬꓲꓻ ꓡꓯꓼ ꓚꓵꓹ ꓤ ꓟ ꓗꓪ ꓕꓲ ꓛꓱꓽˍ ꓐꓰ ꓮꓸ ꓒꓲꓽ ꓕꓴ ꓬꓲ꓾ ꓕꓲ ꓛꓱꓽˍ ꓐꓰ ꓮꓸ ꓒꓲꓽ ꓕꓴ ꓬꓲ꓾ ꓬꓲ ꓫꓸ ꓠꓬꓳꓹ ꓤ ꓟ ꓗꓪ꓾ ꓬꓲ ꓞꓳ ꓤ ꓟ ꓗꓪ ꓕꓲ ꓫꓵꓽ ꓗꓪ ꓮꓸ ꓠꓬꓲꓽ ꓬꓲ ꓗꓳꓸ ꓖꓼ ꓢꓲ ꓠꓲ ꓗꓪ ꓐꓱ ꓕꓴꓽ ꓦ ꓢꓲ ꓠꓲ ꓖꓼ ꓡꓴꓽ ꓩꓴˍ ꓟ ꓐꓰ ꓕꓲ ꓡꓰ ꓗꓪ ꓕꓽ ꓪꓴꓸ ꓗꓪ ꓖꓼ ꓞꓳ ꓩꓴ ꓡꓳ ꓙꓳ꓿ ꓪꓴ-ꓢ ꓠꓲꓹ ꓪꓴꓸ ꓗꓪ ꓧꓳꓽ ꓡꓳ ꓬꓰ ꓠꓯ ꓬꓲ ꓚꓳ ꓖꓴ ꓗꓳꓸ ꓐꓳ ꓔ ꓐꓳ ꓚꓳ ꓖꓴ ꓟꓽ ꓙꓳˍ ꓟ ꓬꓲꓻ ꓡꓯꓼ ꓚꓵꓹ ꓕꓲ ꓟ ꓗꓪ ꓧꓳꓽ ꓡꓳ꓿ ꓬꓲ ꓡꓴꓽ ꓐꓱ ꓠꓲꓽ ꓐꓯˍ ꓟ ꓗꓪ ꓳꓸ ꓟ ꓠꓽ ꓟꓲ ꓦꓰꓼ ꓕꓷ ꓥ ꓠꓬ 10 ꓕꓷ ꓖꓼ ꓡꓯꓼ ꓖꓼ ꓙꓲ ꓧꓱꓸˍ ꓟ ꓬꓲ ꓡꓴꓽ ꓐꓱ ꓥ ꓪ꓿ ꓕꓱ ꓡꓱ ꓗꓷ ꓡ ꓕꓽ ꓥꓳ ꓡꓳꓸ ꓓꓴ ꓟꓽ ꓙꓳ ꓬꓳ꓿ ꓗꓰ ꓢ ꓙꓳˍ ꓐꓰ ꓬꓲ-ꓙꓲ ꓟꓯꓼ ꓟ ꓠꓽ ꓐꓯ ꓖꓴ ꓟꓽ ꓓ ꓖꓼ ꓪ꓿ ꓟꓲ ꓕꓯ ꓐꓯ ꓬꓲ ꓡꓴꓽ ꓐꓱ ꓠꓲꓹ ꓟ ꓗꓽ ꓔ ꓪ꓿ ꓕꓲ ꓗꓪ ꓐꓯ ꓓꓯ ꓟ ꓠ꓾ ꓖꓳ ꓗꓪ ꓐꓯ ꓓꓯ ꓟ ꓠ꓾ ꓕꓴ ꓪ ꓪ ꓕꓴ ꓡꓰꓳ꓿ ꓮ ꓡꓲ ꓬꓲ ꓟꓽ ꓠ ꓗꓷ ꓡꓰꓳ ꓙꓳ꓿ ꓖꓳ ꓡꓱ ꓥ ꓟꓲ ꓕꓲ ꓕꓳ ꓠꓯꓹ ꓕꓲ ꓗꓪ ꓠꓽ ꓠꓬ ꓮ ꓡꓲ ꓖꓶ ꓣꓳ ꓟꓶ ꓗꓹ ꓓꓴ ꓟ ꓓꓰꓽ ꓥꓳ꓾ ꓟꓶ ꓬꓲ ꓓꓴ ꓟ ꓓꓰꓽ ꓥꓳ ꓐꓰ ꓞꓳ ꓤ ꓠꓬ ꓕꓱ ꓡꓱ ꓓꓵꓽ ꓙ꓿ ꓬꓲ ꓟꓽ ꓠꓺꓳ ꓖꓴ ꓡꓰꓳ ꓐꓯ ꓠꓴ ꓕꓱ ꓡꓱ ꓓꓵꓽ ꓙꓳ꓿ ꓖꓳ ꓡꓱ ꓥ ꓟꓲ ꓪꓴ-ꓢ ꓡꓰ ꓐꓯ ꓕꓽ ꓢ ꓢ ꓟꓳ-ꓫꓲꓳ ꓮꓸ ꓫꓵ ꓪꓴꓸ ꓠꓬꓲ ꓦꓰꓼ ꓠꓬꓹ ꓥ꓿ ꓠꓴ ꓙꓽ ꓥꓳꓽ ꓟ ꓠꓲꓹ ꓞ ꓬꓲꓻ ꓙꓬ ꓟ ꓔꓯ ꓟꓳꓸ ꓩ ꓐꓯ ꓕꓽ ꓕꓯ ꓟꓳꓸ ꓩ ꓡ ꓕꓽ ꓬꓲꓻ ꓙꓬ ꓠꓬ ꓐꓶꓽ ꓓꓳ ꓟꓲꓽ ꓦꓲ ꓙꓱꓼ ꓡ ꓝꓲ ꓠꓲ ꓕꓽ ꓙ ꓖꓴ ꓓꓽ ꓟ ꓕꓲ ꓚꓱꓹ ꓒꓬꓱꓼ ꓡꓳ꓿ ꓙ ꓖꓴ ꓓꓽ ꓟ ꓕꓲ ꓚꓱꓹ ꓒꓬꓱꓼ ꓡ ꓕꓯ ꓠꓬ ꓬꓲꓻ ꓙꓬ ꓡꓰ ꓟꓽ ꓒ ꓒ ꓗꓴ ꓕꓴ ꓤ ꓗꓴ ꓕꓴ ꓖꓰ ꓗꓹ ꓠꓬꓲ ꓖ꓿ ꓮ ꓕꓯ ꓪꓴ-ꓢ ꓠꓬ ꓪꓴ-ꓢ ꓚꓴꓽ ꓬꓲꓹ ꓠꓬ ꓟꓴ ꓗꓴꓸ ꓟ ꓟꓴ ꓗꓴꓸ ꓬꓲꓼ ꓗꓴ ꓟ ꓗꓷ ꓠꓬ ꓢ ꓡꓽ ꓡ ꓝꓲ ꓬꓲ ꓙꓵꓽ ꓔꓯ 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 ꓘꓶꓻ ꓡꓶꓽ ꓠꓬ ꓝꓲ ꓕꓲ ꓫꓵꓽ ꓕꓲ ꓫꓵꓽ ꓡꓰ ꓬꓲ ꓠꓬ ꓢꓲ ꓖꓳ ꓜꓴꓻ ꓟ ꓠꓲꓹ ꓞ ꓠꓲꓹ ꓞ ꓙꓰ ꓠꓲꓹ ꓞ ꓠꓲꓹ ꓞ ꓙꓰ ꓬꓲ ꓡꓴꓽ ꓐꓱ ꓠꓲꓹ ꓗꓪ ꓛꓲ ꓖꓴ ꓡꓳꓸ ꓠꓬ ꓕꓯ ꓮꓸ ꓙꓰ ꓟ ꓡ ꓕꓱ ꓡꓯꓼ ꓓꓳꓽˍ ꓐꓷ ꓢꓲ ꓠꓲ ꓟꓲ ꓦꓰꓼ ꓕꓶꓻ ꓟ ꓡ ꓖꓯ ꓠꓬ ꓢꓶꓽ ꓠꓽ ꓟꓳꓻ ꓟꓳꓻ ꓐꓷˍ ꓥꓳ ꓡꓯ꓿ ꓗꓪ ꓡꓳꓹ ꓬꓯꓼ ꓓꓴ ꓟ ꓟꓳꓻ꓿ ꓖꓳ ꓡꓱ ꓥ ꓟꓲ ꓬꓲꓹ ꓙꓵꓽ ꓟꓯꓼ ꓕꓲ ꓜꓴꓻ ꓟ ꓖꓶ ꓠꓲ ꓠꓴ ꓡꓰ ꓖꓲ ꓙꓲ ꓥ ꓡꓰ ꓖꓲ ꓙꓲ ꓮꓸ ꓫꓵ ꓢꓯꓼ ꓕꓱ ꓫꓵꓽ ꓠꓲꓹ ꓟ ꓙꓳˍ ꓢꓲ ꓠꓲ ꓬꓲ ꓧꓶꓽ ꓗꓴ ꓕꓴ ꓖꓪ ꓖꓼ ꓡ ꓓꓴ ꓟ ꓥꓳ꓿ ꓮꓽ ꓡ ꓖꓼ ꓟꓶ ꓓꓴ ꓬꓰ ꓥꓳ ꓐꓯ ꓥꓳ ꓐꓯ ꓠꓬ ꓮꓸ ꓟꓴꓽ ꓖꓽ ꓡꓰ ꓟ ꓬꓲ ꓛꓲ ꓪꓴꓽ ꓟ ꓔꓯ ꓡꓱꓹ ꓝꓲ ꓪꓴꓸ ꓗꓪ ꓗꓷ ꓡꓶꓽ ꓗꓷ ꓡꓳꓹ ꓗꓪ ꓘꓶꓻ ꓡꓶꓽ ꓠꓬ ꓝꓲ ꓗꓯꓸ ꓢ ꓚꓳꓸ ꓟ ꓡ ꓪ꓿ ꓟꓲ ꓕꓯ ꓠꓲꓹ ꓞ ꓖꓰ ꓟꓽ ꓠ ꓪꓴꓸ ꓡꓰ ꓑꓱ ꓡꓱ ꓑꓱ ꓡꓱ ꓑꓱ ꓡꓱ ꓮꓸ ꓔꓯ ꓘꓶꓻ ꓡꓶꓽ ꓘꓶꓻ ꓡꓶꓽ ꓘꓶꓻ ꓡꓶꓽ ꓕꓱ ꓡꓱ ꓔ ꓝꓲꓸ ꓫꓵꓽ ꓦꓬꓼ ꓠꓬꓲ ꓥ꓿ ꓪꓴꓸ ꓡꓰ ꓖꓼ ꓖꓼ ꓟꓶ ꓟꓽ ꓓ ꓠꓬꓲꓽ ꓟ ꓑꓶꓹ ꓑꓶꓹ ꓛꓲ ꓟꓽ ꓓ ꓙꓳ ꓑꓶꓹ ꓛꓲ ꓟꓽ ꓓ ꓙꓳ ꓔ ꓕꓲ ꓕꓳ ꓟ ꓗꓪ ꓡꓰ ꓖꓼ ꓡꓯꓽ ꓘꓳ ꓔꓬ ꓕꓯ ꓬꓲ-ꓢꓷ-ꓡꓰ ꓐꓴ ꓠꓬ ꓗꓪ ꓬꓲꓻ ꓡꓴꓽ ꓐꓱ ꓗꓳ ꓐꓽ ꓢꓲ ꓗꓪ ꓬꓲ ꓐꓽ ꓢ ꓛꓲꓳ꓿ ꓮ ꓕꓯ ꓪꓴ-ꓢ ꓠꓲ ꓐꓯˍ ꓟ ꓠꓬ ꓟꓳ-ꓫꓲꓳ ꓠꓴ ꓙꓬꓽ ꓥꓳꓽ ꓟ ꓝꓮꓲ ꓕꓲ ꓧꓪꓹ ꓬꓲꓻ ꓡꓴꓽ ꓐꓱ ꓗꓪ ꓟꓳꓸ ꓪꓴꓸ ꓗꓷ ꓐꓯ ꓕꓯ ꓕꓲ ꓣꓳ ꓟ ꓖꓳ ꓠꓬ ꓕꓲ ꓙ ꓡ ꓠꓬꓲ ꓣꓳ ꓥ ꓟꓲ ꓦꓰꓼ ꓕꓷꓹ ꓕꓲ ꓒꓵꓽ ꓟ ꓗꓪ ꓡ ꓔꓬ ꓕꓽ ꓙꓳ ꓔꓷꓹ ꓡ ꓠꓬꓲ ꓟꓽ ꓟꓶ ꓟ ꓗ ꓮ ꓕꓽ ꓖꓶ ꓕꓽ ꓝꓲꓸ ꓩꓴ ꓡ ꓕꓽ ꓖꓶ ꓮꓸ ꓫꓵ ꓡꓰ ꓮ ꓡꓺꓳ ꓡꓰ ꓐꓯ ꓠꓬꓲ ꓟꓽ ꓟꓶ꓾ ꓲ ꓡꓰ ꓐꓯ ꓠꓬꓲ ꓟꓽ ꓟꓶ꓾ ꓮꓸ ꓔꓳꓸ ꓟꓲꓸ ꓐꓳꓽ ꓠꓲ ꓐꓶꓽ ꓡ ꓢꓲ ꓟꓯꓼ ꓗ ꓬꓰ ꓟ ꓡꓰ ꓐꓰ ꓕꓱ ꓡꓱ ꓐꓰ ꓒꓬꓱꓼ ꓡꓳ ꓙꓳ꓿ ꓕꓱ ꓡꓱ ꓫꓵꓽ ꓠꓽ ꓞꓳ ꓤ ꓬꓰ ꓐ ꓡ ꓡ꓿ ꓞꓳ ꓤ ꓓꓵꓽ ꓙ ꓚꓱꓹ ꓠꓽ ꓬꓲꓻ ꓙꓬ ꓠꓬꓲꓽ ꓕꓱ ꓕꓱ ꓡ ꓫꓵꓽ ꓠꓽ ꓬꓲ ꓡꓴꓽ ꓐꓱ ꓗꓪ ꓟꓲ ꓛꓱꓹ ꓙ ꓖꓴ ꓫꓱꓽ ꓫꓵꓽ ꓠꓽ ꓮ ꓕꓽ ꓙꓳ ꓠꓬꓲˍ ꓡ ꓙꓳ ꓟꓽ ꓚꓰ꓿ ꓮ ꓟꓶ ꓢꓷꓸ ꓠꓲꓹ ꓙꓳ ꓒ ꓐꓴ ꓧꓪ ꓟꓲ ꓠꓬꓲ ꓢꓲ ꓠꓲ ꓓꓳ ꓙꓰ ꓕꓳ ꓶ ꓗꓪ ꓬꓲ-ꓢꓷ-ꓡꓰ ꓐꓴ ꓬꓲ-ꓙꓲ ꓟꓵꓽ ꓗꓪ ꓐꓰ ꓕꓱ ꓡꓰ ꓓꓳ ꓡ ꓙꓳ꓿ ꓐꓯ ꓕꓯ ꓥ ꓟꓽ ꓥ ꓟ ꓙꓳ ꓪꓴꓸ ꓗꓪ ꓬꓲ ꓡꓴꓽ ꓐꓱ ꓠꓲꓹ ꓪꓴꓸ ꓕꓲ ꓕꓳ ꓟ ꓗꓪ ꓮꓸ ꓙꓬ ꓡꓱꓽ ꓢꓲ ꓚꓳ ꓠꓲ ꓚꓳ ꓮꓸ ꓙꓬ ꓟꓲ ꓠꓲ ꓟꓲ ꓕꓱ ꓡꓱ ꓬꓰ ꓔꓬ ꓙꓳ꓿ ꓮ ꓕꓯ ꓟꓲ ꓠꓬꓲ ꓕꓯ ꓮꓽ ꓠꓱ ꓟꓯꓼ ꓶꓻ ꓤ ꓪꓴ ꓕꓶ ꓙꓵꓽ ꓚꓬ ꓠꓲꓹ ꓪꓴ ꓕꓶ ꓐꓽ ꓥꓶ ꓪꓴ ꓕꓶ ꓖꓶ ꓪꓴꓸ ꓗꓪ ꓙꓳ ꓐꓷˍ ꓙꓳ꓿ ꓪꓴꓸ ꓠꓬꓲ ꓬꓲ ꓪꓽ ꓖꓶ ꓙꓵꓻ ꓙꓵꓻ ꓟ ꓖꓶ ꓠꓲ ꓬꓲ ꓗꓸ ꓚꓵ ꓙꓳ ꓙꓳ ꓟꓳꓻ ꓟ ꓑꓶꓸ ꓓꓴ ꓙꓵꓻ ꓫꓵꓽ ꓖꓶ ꓕꓲ ꓐꓱ ꓙꓳ꓿ ꓠꓬꓲꓸ ꓟꓲ ꓣꓳ ꓠꓽ ꓠꓲ ꓟꓽ ꓟꓳꓻ ꓟꓽ ꓟꓳꓻ ꓥ ꓟꓲ ꓪꓴ-ꓢ ꓕꓳ ꓶ ꓐꓯ ꓕꓽ ꓥꓳ ꓐꓯˍ ꓟ ꓙꓵꓻ ꓔꓬ ꓟ ꓥ ꓡꓳ꓿ ꓬꓰ-ꓢꓴ ꓢꓯꓸ ꓬꓲꓼ ꓡ ꓕꓯ ꓕꓳ ꓟ ꓟꓽ ꓙꓵꓻ꓿ ꓮꓸ ꓫꓵꓽ ꓥ ꓡ ꓐꓯˍ꓿ ꓬꓰ-ꓢꓴ ꓠꓲ ꓐꓯ ꓖꓶˍ ꓟ ꓕꓳ ꓟꓳ ꓠꓴ ꓠꓽ ꓟꓳꓻ ꓢꓲ ꓙꓵꓻ ꓥ꓿ ꓟꓽ ꓟꓳꓻˍ ꓟꓲ ꓙꓵꓻ ꓢꓴ ꓠꓽ ꓶꓻ ꓙꓳ ꓫꓱꓹ ꓙꓳˍ ꓥ꓿ ꓠꓬꓲꓸ ꓟꓲ ꓣꓳ ꓮ ꓟꓶ ꓟ ꓘꓴ ꓜꓲ ꓞꓳ ꓐꓴ ꓣꓳ ꓙꓵꓻ ꓢꓲ ꓠꓽ ꓠꓽ ꓟꓽ ꓟꓳꓻˍ ꓟ ꓟꓽ ꓟꓳꓻˍ ꓟꓲ ꓙꓵꓻ ꓢꓲ ꓠꓽ ꓟꓳꓻ ꓢꓲ ꓙꓵꓻˍ ꓟ ꓕꓯꓽ ꓢꓲ ꓗꓪ ꓶꓻ ꓙꓳ ꓫꓱꓹ ꓙꓳ ꓢꓴ ꓠꓬ ꓠꓬꓲꓸ ꓟꓲ ꓣꓳ ꓕꓲ ꓜꓴꓻ ꓟ ꓥ ꓪ꓿ ꓖꓳ ꓡꓱ ꓥ ꓟ ꓑꓶꓸ ꓓꓴ ꓙꓵꓻ ꓠꓲꓹ ꓢꓯꓼ ꓕꓽ ꓐ ꓡꓰ ꓢꓲ ꓪꓴ-ꓢ ꓕꓳ ꓗꓪ ꓪꓴꓸ ꓡꓰ ꓐꓳ ꓔ ꓠꓽ ꓪꓴꓸ ꓡꓰ ꓥꓳ꓾ ꓚꓵ ꓚꓵ ꓐꓯ ꓕꓽ ꓚꓵ ꓚꓵ ꓥꓳ ꓐꓯˍ ꓟ ꓣꓳ ꓥ ꓟꓲ ꓟꓽ ꓓꓵꓽ ꓙ ꓟꓬꓽ ꓟꓬꓽ ꓥꓳ ꓡꓳꓸ ꓔ ꓢꓲ ꓘꓳ ꓣꓴ ꓓꓴ ꓬꓰ ꓡꓯ ꓐꓯ ꓠꓴ ꓟ ꓥ ꓪ꓿ ꓠꓬꓲꓸ ꓟꓲ ꓬꓰ-ꓢꓴ ꓙꓲ-ꓢꓴ ꓔꓯ ꓟꓳꓸ ꓙꓲ ꓚꓱꓹ ꓗꓪ ꓥ ꓟꓲ ꓖꓳ ꓡꓱ ꓥꓳ꓿ ꓬꓰ-ꓢꓴ ꓙꓲ-ꓢꓴ ꓠꓬ ꓪꓴ-ꓢ ꓬꓰˍ ꓐꓰ ꓥ ꓟ ꓔꓯ ꓘꓳ ꓣꓴ ꓠꓲꓹ ꓟꓽ ꓫꓵˍ ꓟ ꓡ ꓞꓳ ꓮꓽ ꓟꓬꓹ ꓙꓳ꓿ ꓮꓸ ꓫꓵ ꓠ-ꓢ-ꓡꓱ ꓢꓴ ꓟ-ꓡꓲ ꓬꓲ ꓤ ꓬꓳ-ꓢꓷ ꓬꓲ ꓤ ꓮꓸ ꓫꓵ ꓥ ꓠꓹ ꓬꓲ ꓐꓹ ꓐ ꓡꓰ ꓦꓲ ꓫꓬꓹ ꓑꓴ ꓙꓲ ꓟꓲꓽ ꓣꓱ ꓢꓴ ꓬꓲ ꓤ ꓡꓰ ꓦꓲ ꓫꓬꓹ ꓗꓹ ꓕꓲ ꓠꓬꓲ ꓕꓲ ꓠꓬꓲ ꓮ ꓡ ꓢ ꓞꓲ ꓘꓳꓼ ꓛꓲ ꓟ ꓡ ꓬꓲ ꓐꓹ ꓐ ꓬꓳ-ꓢꓷ ꓐꓰ ꓕꓲ ꓪꓺꓼ ꓔꓲ ꓠꓲ ꓟꓲꓽ ꓣꓱ ꓫꓬ ꓐꓷˍ ꓟ ꓟ-ꓡꓲ ꓙꓲˍ ꓟ ꓠꓯꓸꓼ ꓗꓪ ꓔꓬ ꓥ ꓐꓯˍ ꓬꓰ-ꓢꓴ ꓥ ꓟꓲ ꓞꓲ ꓠꓬꓲꓽ ꓘꓳꓼ ꓗꓪ ꓚꓳꓹ ꓗ ꓑꓳꓸ ꓠ-ꓢ-ꓡꓱ ꓡꓯꓼ ꓗꓪ ꓚꓳꓹ ꓠꓬꓲ ꓬꓲ ꓐꓹ ꓐ ꓟꓹ ꓟ ꓐꓰ ꓕꓲ ꓪꓺꓼ ꓪꓴꓸ ꓡꓰ ꓟꓲꓽ ꓬꓲ ꓗꓹ ꓕꓲ ꓠꓬꓲ ꓕꓲ ꓠꓬꓲ ꓡꓰ ꓦꓲ ꓫꓬꓹ ꓟꓲꓽ ꓤ ꓮꓸ ꓫꓵ ꓫꓵ ꓬꓰˍ ꓟꓲ ꓣꓳ ꓢꓷꓸ ꓖꓴ ꓟꓽ ꓓ꓿ ꓕꓱ ꓡꓱ ꓔ ꓟ ꓑꓶꓸ ꓓꓴ ꓠ-ꓢ-ꓡꓱ ꓢꓴ ꓠꓬ ꓑꓲꓸ ꓕꓲ ꓟ ꓪꓴ-ꓢ ꓤ ꓕꓯ ꓕꓽ ꓗ ꓡ ꓚꓰꓼ ꓐꓯ ꓠꓴ ꓟ ꓕꓱ ꓡꓱ ꓢꓪꓸ ꓦꓳ꓿ ꓕꓲ ꓫꓵꓽ ꓬꓳ-ꓢꓷ ꓤ ꓟ-ꓡꓲ ꓤ ꓬꓴ-ꓔ ꓔꓲ ꓐꓲ ꓡꓳꓸ ꓑꓬ ꓧꓳ ꓛꓳꓽ ꓒꓯꓹ ꓟ ꓮꓸ ꓙꓵ ꓔ ꓔ ꓔꓷꓹ ꓛꓳꓽ ꓒꓯꓹ ꓟ ꓕꓲ ꓫꓵꓽ ꓮꓸ ꓫꓵ ꓪꓴ-ꓢ ꓐꓯ ꓠꓴ ꓟ ꓪꓴꓸ ꓡꓰ ꓟ ꓪꓴꓸ ꓡꓰ ꓧꓪꓽ ꓪꓴꓸ ꓠꓶꓸ ꓗꓪ ꓚꓳꓹ ꓓꓵꓽ ꓙ ꓕꓽ ꓪꓴꓸ ꓡꓰ ꓟꓽ ꓓ ꓪꓳ ꓫꓵꓽ ꓥꓳ꓾ ꓟꓽ ꓟꓳꓻ ꓫꓵꓽ ꓥꓳ꓿ ꓪꓴꓸ ꓡꓰ ꓠꓬꓲ ꓬꓰ-ꓢꓴ ꓔꓯ ꓙꓲ ꓟꓽ ꓐ ꓡ꓿ ꓥ ꓠꓬ ꓪꓴ-ꓢ ꓬꓰ ꓐꓲ ꓥꓳ ꓐꓯ ꓓ ꓠꓴ ꓐꓯ ꓟꓽ ꓚꓰꓼ ꓟ ꓐꓯ ꓥ ꓐꓯ ꓢꓲ ꓬꓲ ꓔꓯ ꓕꓯ ꓔꓶ ꓓ ꓠꓴ ꓟ ꓓꓰꓽ ꓖꓴ ꓧꓪ ꓠꓴ ꓟ ꓕꓱ ꓟ ꓪꓴꓸ ꓠꓬꓲ ꓥꓳ꓿ ꓮꓸ ꓫꓵ ꓣꓳ ꓢꓶꓽ ꓤ ꓥ ꓢꓲ ꓪꓴ-ꓢ ꓬꓰ ꓐꓲ ꓒꓬꓱꓼ ꓡ ꓠꓸ ꓡ ꓠꓴ ꓐꓯ ꓠꓴ ꓟ ꓖꓳ ꓡꓱ ꓥ ꓟꓲ ꓦ ꓕꓲ ꓚꓱꓹ ꓗꓪ ꓪꓴ-ꓢ ꓙꓽ ꓜꓲꓼ ꓠꓲꓹ ꓗꓪ ꓐꓰ ꓢꓲꓽ ꓫꓬ ꓟ ꓦ ꓕꓲ ꓚꓱꓹ ꓗꓪ ꓐꓰ ꓡꓳꓸ ꓠꓬꓹ ꓕꓯ ꓠꓬ ꓟ-ꓡꓲ ꓔꓯ ꓠꓬ ꓟꓴꓽ ꓗꓪ ꓝꓲ ꓓꓴ ꓚꓬ ꓑꓶ ꓡꓰ ꓡꓰ ꓤ ꓟꓶ ꓡꓯꓸ ꓚꓵ ꓦꓲ ꓢꓲ ꓒꓽ ꓟꓽ ꓙꓳˍ ꓟ ꓦꓬꓼ ꓠꓬꓲ ꓗꓪ ꓟ-ꓡꓲꓳ ꓠꓴ ꓠꓬ ꓤ ꓕꓲ ꓣꓳ ꓦꓬꓻ ꓥꓳ꓿ ꓬꓲ ꓟꓲ ꓠꓬ ꓬꓰ-ꓢꓴ ꓟꓲ ꓠ ꓗꓹ ꓡꓳ꓿ ꓮ ꓠꓯ ꓥ ꓠꓽ ꓦꓲ ꓢꓲ ꓒꓽ ꓡꓰ ꓟꓽ ꓙꓳˍ ꓟ ꓤ ꓠꓱ ꓕꓲ ꓣꓳ ꓠꓽ ꓮ ꓡꓲ ꓢꓲ ꓶꓻ ꓡ ꓓꓻ ꓢꓰ ꓕꓱ ꓡꓱ ꓐꓯꓳ ꓡꓯ ꓥ꓿ ꓳ ꓡꓱ ꓐꓯˍ ꓟ ꓮ ꓕꓯ ꓳ ꓟ ꓗꓸ ꓠꓯꓸ ꓢꓲ ꓗꓪ ꓬꓳ-ꓢꓷ ꓠꓽ ꓠꓲ ꓠꓲꓹ ꓒꓴ ꓦ ꓪ ꓙ ꓐꓷ꓿ ꓬꓲ ꓠꓬꓲ ꓟ ꓠꓬ ꓠꓲꓹ ꓒꓴ ꓕꓳ ꓶ ꓖꓶ ꓦ ꓡꓯꓼ ꓒꓯꓹ ꓠꓽ ꓟꓽ ꓝꓸ ꓔ ꓢꓲ ꓬꓲ-ꓢꓷ-ꓡꓰ ꓐꓴ ꓠꓽ ꓠꓲꓹ ꓤ ꓟꓶ ꓤ ꓕꓲ ꓣꓳ ꓡꓯꓼ ꓒꓯꓹ ꓝꓸ ꓓꓴ ꓬꓰ ꓕꓽ ꓠꓽ ꓮ ꓔꓯꓹ ꓟꓽ ꓥ꓿ ꓮꓽ ꓘꓶꓸ ꓙꓽ ꓖꓶ ꓠ ꓔ ꓳ ꓧꓪꓽ ꓠꓲ ꓮꓽ ꓐꓽ ꓦꓲ ꓗꓪ ꓦꓲ ꓓꓳꓹ �ꓳꓹ ꓤ ꓕꓲ ꓦꓲ ꓝꓸ ꓩꓴ ꓡꓳ ꓫꓬꓼ ꓠꓯ ꓟꓯꓸ ꓡꓰ ꓟꓽ ꓪꓴꓸ ꓗꓪ ꓧꓳꓽ ꓓꓵꓽ ꓠꓹ ꓟ ꓐꓱ ꓟ ꓬꓳ-ꓢꓷ ꓠꓽ ꓟꓲ ꓪꓴꓸ ꓓꓵ ꓡꓰ ꓗ ꓐꓳ ꓛꓵꓽ ꓠꓬꓲˍ ꓟ ꓟꓶ ꓟꓲꓽ ꓙꓲˍ ꓟ ꓦꓲ ꓫꓬꓹ ꓓ ꓟ ꓟꓯꓸ ꓡꓰ ꓟ ꓧꓳꓽ ꓓꓵꓽ ꓦꓲ ꓓꓳꓽ ꓜꓳꓻ ꓢꓴ ꓠꓲ ꓐꓯ ꓡꓳ꓿ ꓬꓳ-ꓢꓷꓳ ꓟ-ꓡꓲ ꓗꓳ ꓓꓱꓽ ꓗꓪ ꓠꓽ ꓠꓬꓲ ꓠꓹ ꓗꓽ ꓠꓬ ꓥ ꓠꓴꓽ ꓠꓽ ꓧꓶꓸ ꓕꓯˍ ꓡꓰ ꓟꓽ ꓟꓳꓻˍ ꓟ ꓬꓲ ꓔꓯ ꓠꓽ ꓠꓴ ꓖꓶ ꓛꓳꓽ ꓗ ꓠꓬꓲ ꓐꓯꓳ ꓙꓳ꓿ ꓛꓳꓽ ꓛꓳꓽ ꓠꓬꓲ ꓠꓲ ꓐꓲꓽ ꓐꓲˍ ꓐꓰ ꓠꓲ ꓔ ꓓꓳꓽˍ ꓪ꓿ ꓮ ꓡ ꓕꓲ ꓠꓬ ꓠꓲꓹ ꓠꓴ ꓢꓲ ꓕꓲ ꓠꓬ ꓠꓲꓹ ꓟ ꓪꓴꓽ ꓢꓲ ꓦ ꓡꓱ ꓐꓳ ꓢꓲ ꓧꓪꓽ ꓦ ꓓꓴ ꓟ ꓖꓯ ꓮ ꓟꓶ ꓡꓰ ꓕꓲ ꓔꓳ ꓫꓬꓹ ꓖꓯ ꓟꓽ ꓓ ꓪ ꓐꓯ ꓢꓲ ꓠꓲ ꓮ ꓡꓲ ꓢꓲ ꓒꓲ ꓗꓷ ꓓꓴ ꓠꓲ ꓐꓯ ꓓꓴ ꓟ ꓪꓴꓸ ꓠꓶ ꓪꓽ ꓗꓷ ꓚꓳ ꓔꓬ ꓪ꓿ ꓟꓴꓽ ꓗꓪ ꓝꓲ ꓓꓴ ꓚ ꓑꓶ ꓡꓰ ꓡ ꓓ-ꓪꓵ ꓞꓲ ꓤ ꓡꓯꓹ ꓤ ꓬꓳ-ꓢꓷꓳ ꓠꓴ ꓮꓸ ꓫꓵ ꓓꓵꓽ ꓙ ꓟꓬꓽ ꓡ ꓟ-ꓡꓲ ꓗꓳ ꓓꓱꓽ ꓗꓪ ꓶꓻ ꓞꓹ ꓟ ꓠꓬ ꓡ ꓞꓳ ꓗꓪ ꓐꓰ ꓟꓽ ꓥ ꓡꓯ꓾ ꓢꓲꓽ ꓫꓬ ꓟ ꓪꓽ ꓠꓬꓲˍ ꓟ ꓗꓪ ꓐꓰ ꓥ ꓢꓲ ꓠꓴ ꓬꓲ ꓔꓯ ꓦꓵꓻ ꓡ ꓕꓽ ꓬꓰ-ꓢꓴ ꓟꓲ ꓖꓶ ꓬꓲ ꓠꓬ ꓟꓲ ꓠꓯ ꓞꓳ ꓤ ꓔꓯ ꓚꓬꓴ ꓢꓴ ꓥ꓾ ꓪꓴ-ꓢ ꓬꓲ ꓤ ꓢꓲ ꓥ꓾ ꓞꓳ ꓤ ꓤ ꓠꓱ ꓟꓽ ꓥ꓿ ꓪꓴꓸ ꓗꓪ ꓬꓳ-ꓢꓷ ꓔꓯ ꓟꓸ ꓦ ꓪ꓿ ꓪꓴꓸ ꓠꓬꓲ ꓬꓳ-ꓢꓷ ꓥ ꓟꓲ ꓡꓯꓼ ꓒꓯꓹ ꓝꓸ ꓖꓶ ꓗꓸ ꓠꓯ ꓬꓰ-ꓢꓴ ꓟꓽ ꓦꓵꓻ ꓡ ꓔ ꓑꓳꓸ ꓟ-ꓡꓲ ꓐꓰ ꓕꓲ ꓪꓺꓼ ꓟꓽ ꓬꓲꓼ ꓔ ꓐꓯˍ ꓟ ꓕꓱ ꓟ ꓪꓴꓸ ꓠꓬꓲ ꓐꓯ ꓥꓳ꓿ ꓖꓳ ꓟ ꓕꓯꓽ ꓢꓲ ꓗꓪ ꓖꓳ ꓓꓱ ꓔꓲꓹ ꓖꓶ ꓢꓴ ꓬꓳ-ꓦ ꓡꓰ ꓖꓳ ꓓꓱ ꓔꓲꓹ ꓕꓽ ꓗꓳ ꓬꓲꓻ ꓙꓬ ꓗꓪ ꓐꓰ ꓕꓲ ꓡꓰ ꓓꓳ ꓡ ꓕꓽ ꓟꓴꓽ ꓗꓪ ꓒꓴ ꓡ ꓟꓴꓽ ꓗꓪ ꓙꓳ ꓠꓲ ꓪꓴ-ꓢ ꓦ ꓠꓬ ꓮꓸ ꓖꓴꓽ ꓶꓻ ꓒꓬꓱꓼ ꓡꓰ ꓐꓰ ꓥꓪ ꓙꓱꓻ ꓡ ꓕꓱ ꓗꓪ ꓡꓯꓼ ꓒꓶꓹ ꓗꓪ ꓥꓪ ꓡ ꓪꓴ-ꓢ ꓠꓬꓲ ꓙꓳ ꓟꓴꓽ ꓖꓴꓽ ꓡꓰ ꓕꓱ ꓟ ꓠꓬ ꓥꓪ ꓠꓲꓹ ꓠꓵˍ ꓟ ꓮ ꓐꓲ ꓥ ꓡꓳ꓿ ꓠꓴ ꓪꓽ ꓬꓲ ꓔꓯ ꓠ ꓠꓹ ꓪꓴ-ꓢ ꓠꓽ ꓕꓱ ꓡꓱ ꓜꓶꓸ ꓜꓽ ꓜꓶꓸ ꓬꓲ ꓗꓸ ꓚꓵ ꓙꓳ ꓙꓳ ꓬꓲ ꓢꓸ ꓢꓯꓼ ꓙꓳ ꓙꓳ ꓕꓱ ꓡꓱ ꓕꓱ ꓜꓲꓼ ꓦꓳ ꓫꓵꓽ ꓥ ꓪ꓿ ꓖꓳ ꓟ ꓕꓯꓽ ꓢꓲ ꓗꓪ ꓟꓷꓽ ꓠꓷꓹ ꓝꓸ ꓢꓴ ꓥ ꓟꓲ ꓮꓽ ꓠꓱ ꓟꓷꓽ ꓠꓷꓹ ꓬꓲ-ꓢ-ꓬ ꓐꓴ ꓗꓪ ꓐꓰ ꓥ ꓟꓲ ꓮꓽ ꓠꓱ ꓲ ꓪꓽ ꓦꓬꓼ ꓙꓲ ꓗꓪ ꓐꓰ ꓥ ꓟꓲ ꓤ ꓟꓶ ꓡꓯꓸ ꓚꓵ ꓤ ꓖꓴ ꓟꓽ ꓙꓳ ꓙꓳ ꓫꓵꓽ ꓤ ꓟꓶ ꓡꓯꓸ ꓚꓵ ꓕꓲ ꓟ ꓠꓲ ꓤ ꓕꓲ ꓣꓳ ꓦꓵꓻ ꓡ ꓥꓳ ꓐꓯꓳ꓿ ꓮ ꓕꓯ ꓟ ꓡꓲ ꓠꓽ ꓠꓲ ꓳ ꓡꓲ ꓞꓳ ꓤ ꓗꓪ ꓐꓰ ꓟꓽ ꓥ ꓟ ꓪꓴ-ꓢ ꓗꓪ ꓐꓰ ꓥ ꓟ ꓕꓲ ꓠꓬ ꓛꓲ ꓗꓸ ꓚꓵ ꓙꓳ ꓙꓳ ꓟꓸ ꓦ ꓥ ꓟꓲ ꓬꓰ-ꓢꓴ ꓔꓯ ꓙꓵꓻ ꓟꓽ ꓐ ꓡ꓾ ꓬꓰ-ꓢꓴ ꓔꓯ ꓘꓳ ꓣꓴ ꓟꓽ ꓐ ꓡ꓿ ꓬꓲ ꓔꓯ ꓕꓯꓼ ꓔꓶꓸ ꓗꓷ ꓟꓽ ꓘꓳ ꓣꓴ ꓕꓱ ꓡꓱ ꓔ ꓓꓴ ꓟ ꓥ ꓪ꓿ ꓠꓬꓲꓸ ꓟꓲ ꓣꓳ ꓠꓽ ꓠꓲ ꓪꓴ-ꓢ ꓬꓲ ꓮ ꓐꓲ ꓬꓰ-ꓢꓴ ꓙꓲ-ꓢꓴ ꓚꓵ ꓚꓵ ꓥꓳ ꓐꓯˍ ꓟ ꓣꓳ ꓘꓳ ꓣꓴ ꓔꓬ ꓓꓴ ꓟ ꓥ ꓪ꓿ ꓬꓳ-ꓦ ꓕꓳ ꓶ 1 ꓕꓱ 1 ꓝꓲꓸ ꓗꓪ ꓡꓳꓸ ꓠꓬ ꓕꓯ ꓬꓳ-ꓦ 1 ꓕꓱ 1 ꓝꓲꓸ ꓗꓪ ꓬꓲ ꓚꓰꓸ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ ꓡꓳ꓿ ꓬꓳ-ꓦ ꓕꓳ ꓶ 1 ꓕꓱ 14 ꓝꓲꓸ ꓗꓪ ꓐꓯ ꓘꓶꓽ ꓠꓬ ꓧꓪꓽ ꓖꓳ ꓓꓱ ꓒꓬꓱꓼ ꓡꓺꓳ꓿ ꓐꓯ ꓘꓶꓽ ꓠꓬ ꓧꓪꓽ ꓖꓳ ꓓꓱ ꓒꓬꓱꓼ ꓡ꓿ ꓬꓰ-ꓢꓴ ꓠꓬ ꓪꓴ-ꓢ ꓐꓯ ꓘꓶꓽ꓿ ꓮꓳ ꓠꓬꓲ ꓪꓴ ꓬꓰ-ꓢꓴ ꓠꓬ ꓧꓪꓽ ꓖꓳ ꓓꓱ ꓒꓬꓱꓼ ꓡ ꓢꓴ ꓣꓳ ꓐꓱ ꓶ ꓣꓳ ꓔꓯ ꓠꓲꓹ ꓠꓵ ꓢꓲ ꓟꓲ ꓠꓯ ꓞꓳ ꓤ ꓝꓴꓲ ꓟꓯꓻ ꓙ ꓠꓹ ꓟ ꓐꓱ ꓮꓽ ꓠꓱ ꓟꓲ ꓠꓱ ꓮꓸ ꓓꓯ ꓐꓰ ꓲ ꓪꓽ ꓔꓯ ꓐꓱ ꓔꓱꓹ ꓦꓲ ꓗꓪ ꓟ ꓢꓷꓸ ꓢꓷ ꓤ ꓕꓲ ꓠꓬꓲ ꓠꓴ ꓠꓬ ꓫꓵꓻ ꓥꓳ ꓐꓯ ꓠ ꓗꓷ ꓡꓰ ꓟ ꓑꓶꓸ ꓓꓴ ꓪꓴ-ꓢ ꓐꓯ ꓘꓶꓽ ꓖꓳ ꓟ ꓖꓳꓽ ꓡꓰ ꓝꓲ ꓟꓽ ꓓ꓿ ꓝꓴꓲ ꓪꓽ ꓒꓵꓽ ꓠꓬ ꓫꓵꓻ ꓟ ꓥ ꓡꓳ ꓐꓯ ꓕꓯ ꓬꓰ-ꓢꓴ ꓠꓬ ꓣꓳ ꓝꓴꓲ ꓪꓽ ꓒꓵꓽ ꓟꓯꓻ ꓙ ꓡ ꓟ ꓐꓱ ꓣꓳ ꓝꓴꓲ ꓪꓽ ꓒꓵꓽ ꓟꓯꓻ ꓡ ꓟ ꓑꓶꓸ ꓓꓴ ꓟꓽ ꓫꓵꓻ ꓬꓰ ꓟꓽ ꓠꓺꓳ ꓫꓵꓽ꓿ ꓖꓶ ꓢꓲ ꓟ ꓠꓲꓽ ꓐꓱ ꓗꓪ ꓪꓽ ꓢ ꓧꓪꓹ ꓘꓴ ꓥ ꓟꓲ ꓠꓲꓸ ꓐꓯꓼ ꓕꓲ ꓚꓱꓹ ꓖꓶ ꓕꓴ ꓟꓽ ꓠꓺꓳ ꓫꓬꓼ ꓠꓯ ꓮ ꓔ ꓕꓴ ꓟꓽ ꓠ꓿ ꓝꓴꓲ ꓪꓽ ꓒꓵꓽ ꓠꓬ ꓫꓵꓻ ꓐꓯ ꓕꓽ ꓬꓰ-ꓢꓴ ꓠꓬ ꓣꓳ ꓝꓴꓲ ꓪꓽ ꓒꓵꓽ ꓥ ꓪ ꓑꓶꓸ ꓓꓴ ꓢꓯꓼ ꓟꓬ ꓟꓽ ꓞꓷꓹ ꓟꓽ ꓓ꓿ ꓖꓳ ꓡꓱ ꓠꓬꓲ ꓟ-ꓡꓲ ꓧꓪꓽ ꓟ ꓖꓪꓽ ꓡ ꓢꓲ ꓠꓲ ꓠꓽ ꓗꓴꓸ ꓫꓵꓻ ꓗꓴꓸ ꓟꓴꓽ ꓗꓴˍ ꓟ ꓢꓯꓼ ꓐꓽ ꓗꓴˍ ꓟ ꓗꓳ ꓓꓱꓽ ꓖꓪꓽ ꓡ ꓢꓲ ꓣꓳ ꓐꓱ ꓡꓯꓼ ꓐꓳ ꓔꓶꓸ ꓓꓴ ꓗꓪ ꓫꓵꓻ ꓙ ꓡ ꓟ ꓕꓳ ꓟ ꓪꓴꓸ ꓠꓬꓲ ꓥꓳ ꓪ꓿ ꓪꓽ ꓡꓯ ꓥ ꓟ ꓑꓶꓸ ꓓꓴ ꓞꓳ ꓤ ꓠꓲ ꓐꓯ ꓕꓽ ꓬꓰ-ꓢꓴ ꓦꓵꓻ ꓡ ꓓꓴ ꓟ ꓠꓬꓲ ꓘꓳꓼ ꓐꓹ ꓚ ꓡꓲ ꓘꓳꓼ ꓐꓹ ꓚ ꓡꓲ ꓘꓳꓼ ꓕꓽ ꓦꓵꓻ ꓡ ꓥ ꓠꓴ ꓥ ꓠꓴ ꓪꓴ-ꓢ ꓦꓵꓻ ꓡ ꓓꓴ ꓟ ꓮ ꓠꓬꓲ ꓘꓳꓼ ꓕꓲ ꓡꓱ ꓔꓯ ꓢꓴ ꓟꓸ ꓡꓰ ꓟꓲ ꓞꓳ ꓤ ꓓꓵꓽ ꓙ ꓔꓯ ꓚꓱꓹ ꓡ ꓪ꓿ ꓟꓲꓽ ꓟꓲ ꓦ ꓐ ꓔꓯ ꓪꓴꓸ ꓓꓵ ꓕꓱꓼ ꓢꓴ ꓥ ꓠꓬ ꓙꓳ ꓫꓵꓽ ꓙꓳ ꓫꓵꓽ ꓔꓯ ꓪꓴꓸ ꓓꓵ ꓬꓰ-ꓢꓴ ꓟꓽ ꓦꓵꓻ ꓡ ꓕꓽ ꓡꓰ ꓥ ꓠꓴ ꓟꓲꓽ ꓟꓲ ꓦ ꓐ ꓮ ꓑꓹ ꓒꓬꓽ ꓡꓯ ꓮ ꓕꓽ ꓡꓰ ꓙꓳ ꓔꓬ ꓥ꓿ ꓥ ꓠꓴ ꓔꓯ ꓪꓴꓽ ꓥ ꓠꓴ ꓪꓴ-ꓢ ꓟꓽ ꓢꓲ ꓪꓴꓽ ꓥ꓿ ꓕꓱ ꓡꓱ ꓐꓯ ꓪ꓿ ꓠꓲꓽ ꓤ ꓢꓲ ꓤ ꓔꓯ ꓦ ꓡꓱ ꓢꓴ ꓥ ꓟꓲ ꓥ ꓠꓴꓽ ꓠꓲꓽ ꓤ ꓬꓲ ꓪꓴꓸ ꓓꓵ ꓟ ꓠꓽ ꓕꓲ ꓠꓬ ꓟꓶ ꓕꓽ ꓦꓵꓻ ꓡꓳ ꓫꓵꓽ ꓥ꓿ ꓪꓴꓸ ꓡꓰ ꓠꓬꓲ ꓬꓰ-ꓢꓴ ꓠꓯꓼ ꓕꓲ ꓗꓷ ꓠꓲꓹ ꓢꓲꓽ ꓣꓳ ꓠꓲ ꓦꓲ ꓡꓳ ꓫꓵꓽ ꓬꓰ ꓮꓸ ꓫꓵꓽ ꓥ ꓠꓽ ꓥ ꓠꓴꓽ ꓪꓴ-ꓢ ꓠꓬꓲꓽ ꓠ ꓒꓵꓽ ꓥ ꓠꓴꓽ ꓪꓴ-ꓢ ꓠꓬꓲꓽ ꓠ ꓪꓴꓽ ꓠꓴ ꓪꓽ ꓔꓯ ꓗꓸ ꓠꓯꓸ ꓢꓲꓽ ꓣꓳ ꓡ ꓐꓯ ꓪꓴꓸ ꓠꓶ ꓟꓳꓻ ꓡꓰ ꓟꓸ ꓡꓰ ꓟꓲ ꓢꓲ ꓛꓳ ꓖꓰ ꓢꓲ ꓠꓲ ꓚꓰꓼ ꓫꓵꓽ ꓚꓰꓼ ꓙꓲꓽ ꓙꓳ ꓫꓵꓽ ꓙꓳ ꓙꓲꓽ ꓔꓯ ꓢꓲ ꓠꓲ ꓒꓵꓽˍ ꓟ ꓡꓰ ꓐꓰ ꓚꓬꓹ ꓖꓰ ꓪꓴꓸ ꓠꓶ ꓟ ꓑꓮꓲ ꓖꓴ ꓢꓲ ꓠꓲ ꓕꓱ ꓕꓱ ꓔ ꓟ ꓥꓳ꓿ ꓕꓱ ꓟ ꓠꓬ ꓧꓪꓽ ꓓꓵꓽ ꓙ ꓚꓱꓹ ꓗꓪ ꓐꓰ ꓥ꓿ ꓟ-ꓡꓲ ꓖꓳ ꓓꓱ ꓗꓪ ꓢꓲ ꓦꓵꓻ ꓡ ꓕꓽ ꓢꓲ ꓬꓰ-ꓢꓴ ꓙꓳ ꓡꓳ ꓫꓵꓽ ꓠꓽ ꓟꓽ ꓥ ꓡꓯ꓿ ꓮꓽ ꓠꓱ ꓟꓽ ꓠꓱ ꓡꓰ ꓚꓰꓼ ꓢꓴ ꓪꓴ-ꓢ ꓬꓲ ꓚꓰꓹ ꓪꓴꓸ ꓕꓯ ꓡꓰ ꓙꓳ ꓔꓬ ꓟ ꓥꓳ꓿ ꓖꓳ ꓡꓱ ꓥ ꓟ ꓑꓶꓸ ꓓꓴ ꓪꓴ-ꓢ ꓢꓯꓼ ꓟꓬ ꓚꓱꓹ ꓪꓴ-ꓢ ꓐꓰ ꓧꓳꓹ ꓡꓰ ꓠꓹ ꓟ ꓠꓬ ꓚꓲ ꓛꓬ ꓓꓵꓽ ꓙ ꓚꓱꓹ ꓐꓰ ꓞꓳ ꓤ ꓓꓵꓽ ꓙ ꓚꓱꓹ ꓗꓪ ꓐꓰ ꓒꓬꓱꓼ ꓡ ꓟꓽ ꓓ ꓟ ꓠꓬ ꓕꓳ ꓟ ꓪꓴꓸ ꓠꓬꓲ ꓥ ꓡꓳ꓿ ꓝꓲ ꓓꓴ 23 ꓕꓱ 8 ꓝꓲꓸ ꓗꓪ ꓡꓳꓸ ꓠꓬ ꓕꓯ ꓢ-ꓓꓴ-ꓗꓷ ꓐꓴ ꓠꓽ ꓟꓴꓽ ꓗꓪ ꓝꓲ ꓓꓴ ꓟꓽ ꓙꓳ꓿ ꓞꓳ ꓤ ꓠꓬ ꓫꓵꓻ ꓠꓬ ꓖꓴ ꓡꓰ ꓪ꓿ ꓞꓳ ꓦ ꓖꓶ ꓟꓽ ꓙꓳ꓿ ꓢꓯꓸ ཡི ꓡ ꓟ ꓖꓶ ꓟꓽ ꓙꓳ꓿ ꓮꓸ ꓫꓵ ꓖꓶ ꓟꓽ ꓙꓳ꓿ ꓟꓲ ꓠꓯ ꓞꓳ ꓤ ꓧꓪꓽ ꓖꓳ ꓓꓱ ꓡꓳꓹ ꓕꓽ ꓕꓱ ꓡꓯ ꓛꓵꓽ ꓕꓱ ꓡꓯ ꓔꓵꓸ ꓕꓱ ꓡꓯ ꓖꓴ ꓡꓰꓳ ꓐꓰ ꓕꓱ ꓡꓱ ꓙꓵꓻ ꓔꓬꓳ꓿ ꓮ ꓠꓱ ꓟꓲ ꓠꓱ ꓦꓬꓼ ꓠꓬꓲ ꓗꓪ ꓡꓰ ꓕꓱ ꓡꓱ ꓙꓵꓻ ꓐꓷ꓿ ꓠꓬꓲꓸ ꓟꓲ ꓗꓪ ꓟꓲ ꓞꓳ ꓤ ꓠꓬ ꓮꓸ ꓫꓵ ꓫꓵꓻ ꓡꓳꓹ ꓬꓴ ꓡꓯ ꓮꓸ ꓫꓵ ꓢꓷꓸ ꓫꓵꓻ ꓡꓳꓹ ꓬꓴ ꓛꓵꓽ ꓡꓱ ꓡꓯ ꓐꓯ ꓠꓬ ꓢꓲ ꓠꓲ ꓟꓽ ꓙꓲˍ ꓟ ꓕꓱ ꓟ ꓥꓳ꓿ ꓳ ꓠꓬꓲ ꓶꓻ ꓡꓯꓽ ꓘꓶꓻ ꓐꓵ ꓢꓲ ꓠꓲ ꓞꓱꓹ ꓟꓽ ꓘꓴ ꓮ ꓡꓲ ꓖꓶ ꓟꓽ ꓓ ꓡ ꓠ ꓔꓳꓸ ꓐꓯ ꓓꓽ ꓚꓲ ꓛꓬ ꓓꓻ ꓚꓲ ꓛꓬ ꓬꓲꓻ ꓙꓬ ꓔꓷꓹ ꓫꓵ ꓘꓶꓽ ꓛꓲ ꓐꓲ ꓡꓰ ꓔꓲ ꓫꓵ ꓓꓳꓽ ꓙꓽ ꓫꓵ ꓕꓱ ꓡꓱ ꓬꓰˍ ꓟ ꓠꓬ ꓥ ꓫꓵ ꓕꓽ ꓧꓪꓸ ꓡꓰꓳ꓿ ꓥ ꓶꓻ ꓡꓯꓼ ꓠꓬ ꓐꓵˍ ꓖꓶ ꓝꓱꓹ ꓟꓽ ꓛꓵꓳ꓿ ꓬꓲ ꓕꓱ ꓡꓱ ꓓꓵꓽ ꓙꓽꓳ ꓫꓵꓽ ꓥ ꓪ꓿ ꓫꓵꓻ ꓫꓵꓽ ꓟꓽ ꓢꓷꓸꓳ ꓐꓰ ꓓꓵꓽ ꓙꓽꓳ꓿ ꓖꓳ ꓡꓱ ꓥ ꓟꓲ ꓪꓴ-ꓢ ꓕꓲ ꓛꓱꓽ ꓗꓪ ꓐꓰ ꓡꓳꓸ ꓠꓬ ꓕꓯ ꓪꓴ-ꓢ ꓚꓱꓹ ꓗꓪ ꓐꓰ ꓓꓵꓽ ꓙꓽ ꓠꓬ ꓕꓯ ꓫꓵꓻ ꓠꓬ ꓡꓳꓹ ꓬꓴ ꓫꓵꓽ ꓟꓽ ꓥ꓿ ꓐꓵ ꓞꓶꓽ ꓕꓱ ꓟ ꓡꓵꓸ ꓩꓴˍ ꓟ ꓡꓰ ꓐꓰ ꓧꓪꓽ ꓖꓳ ꓓꓱ ꓕꓱ ꓟ ꓕꓱ ꓡꓱ ꓡꓵꓸ ꓩꓴ ꓫꓵꓽ ꓥ ꓪ꓿ ꓞꓳ ꓦ ꓟ ꓠꓽ ꓮ ꓕꓽ ꓡꓰ ꓟꓽ ꓫꓬꓹ꓿ ꓮꓸ ꓫꓵ ꓪꓴꓸ ꓠꓬꓲ ꓬꓲ ꓚꓰꓹ ꓪꓴꓸ ꓠꓬꓲꓽ ꓕꓱ ꓫꓵꓽ ꓝꓲ ꓗꓪ ꓒꓵꓽ ꓐꓯ ꓠꓬ ꓪꓴ-ꓢ ꓦ ꓟ ꓧꓳꓽ ꓦ ꓙꓳ ꓞꓳ ꓤ ꓟ ꓔꓯ ꓪꓴꓸ ꓢꓲ ꓞꓳ ꓢꓯꓸ ꓒꓬꓱꓼ ꓡꓳ ꓙꓳ꓿ ꓮꓽ ꓖꓪ ꓧꓪꓽ ꓤ ꓐꓬꓽ ꓤ ꓚꓰꓼˍ ꓟ ꓚꓬꓹ ꓟꓲꓽ ꓔꓯ ꓪꓴ-ꓢ ꓦ ꓧꓳꓽ ꓦ ꓡ ꓗꓴꓷꓼ ꓟꓽ ꓐꓯˍ꓿ ꓥꓪꓸ ꓫꓵꓽ ꓥꓪꓸ ꓙꓲꓽ ꓔꓯ ꓪꓴ-ꓢ ꓦ ꓧꓳꓽ ꓦ ꓪꓴꓸ ꓫꓵꓽ ꓠꓽ ꓟꓽ ꓙꓳˍ꓿ ꓖꓳ ꓡꓱ ꓥ ꓟꓲ ꓞꓳ ꓤ ꓔꓯ ꓠꓽ ꓪꓴ-ꓢ ꓦ ꓧꓳꓽ ꓔ ꓥ ꓙꓳ꓿ ꓕꓱ ꓡꓱ ꓧꓳꓽ ꓔ ꓟ ꓑꓶꓸ ꓓꓴ ꓪꓴ-ꓢ ꓫꓵꓻ ꓕꓲ ꓠꓬꓲ ꓟ ꓢꓲ ꓣꓳ ꓫꓵꓻ ꓓꓴ ꓥꓳ꓿ ꓪꓴ-ꓢ ꓟꓽ ꓫꓵ ꓔ ꓐꓴ ꓔꓯ ꓟꓲ ꓣꓳ ꓟꓲ ꓟꓽ ꓫꓵ ꓡꓯ꓿ ꓬꓲ ꓔꓲ ꓦ ꓟ ꓣꓳ ꓔꓯ ꓐꓱ ꓖꓶ ꓦ ꓥꓳ ꓢꓯ꓿ ꓪꓴꓸ ꓔ ꓐꓴ ꓓꓴ ꓞꓳ ꓤ ꓠꓽ ꓫꓵ ꓔ ꓠꓽ ꓮ ꓟꓶ ꓪꓴ-ꓢ ꓔꓯ ꓟꓽ ꓙꓳ ꓒꓵꓽ ꓢꓴ ꓫꓵꓻ ꓠꓬ ꓟꓸ ꓟꓲ ꓟꓵꓽ ꓗꓪ ꓔꓬ꓿ ꓮꓽ ꓠꓱ ꓠꓴ ꓣꓳ ꓡꓲ ꓢꓴ ꓬꓲꓼ ꓤ ꓠꓬꓲ ꓤ ꓐꓴ ꓥ ꓟꓲ ꓠꓲꓽ ꓒ ꓠꓲꓽ ꓖꓪ ꓥ ꓟꓲ ꓟꓸ ꓟꓵꓽ ꓗꓪ ꓔꓬ ꓐꓯˍ ꓟ ꓟꓸ ꓟꓲ ꓟꓵꓽ ꓞꓳ ꓦ ꓔꓬ ꓟꓵꓽ ꓟꓸ ꓟꓲ ꓟꓵꓽ ꓗꓪ ꓔꓬ꓿ ꓦ ꓡꓱ ꓢꓴ ꓐꓴ ꓠꓬ ꓬꓰ-ꓢꓴ ꓡꓰ ꓙꓽ ꓖꓶ ꓔ ꓟ ꓙꓳ ꓢ ꓖꓴ ꓒ-ꓣ-ꓓꓲ ꓐꓯˍ ꓟ ꓗꓪ ꓔꓬ꓿ ꓪꓴꓸ ꓡꓯꓼ ꓔꓬ ꓠꓬꓲ ꓫꓴ ꓪꓴꓸ ꓗꓪ ꓔꓬ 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 ꓕꓲ ꓦꓴ ꓠꓬꓹ ꓦꓴ ꓠꓬꓹ ꓦꓴ ꓠꓬꓹ ꓪꓴꓸ ꓗꓪ ꓟꓬ ꓔꓴ ꓘꓳꓼ ꓦꓴ ꓠꓬꓹ ꓡꓰ ꓢꓪꓸ ꓖꓴ ꓟꓽ ꓓ꓿ ꓮꓽ ꓠꓱ ꓮꓸ ꓓꓯꓽ ꓗꓪ ꓐꓰ ꓡꓰ ꓬꓰ-ꓢꓴ ꓡ ꓗꓪ ꓛꓲ ꓟꓸ ꓟꓲ ꓟꓵꓽ ꓗꓪ ꓦꓴ ꓠꓬꓹ ꓠ ꓔ꓿ ꓥ ꓠꓬ ꓙꓳ ꓢ ꓖꓴ ꓗꓪ ꓦꓴ ꓠꓬꓹ ꓠ ꓔ꓿ ꓪꓴꓸ ꓔ ꓢꓲ ꓠꓲ ꓕꓲ ꓕꓲ-ꓢ-ꓡꓳ-ꓠꓲ-ꓬ ꓡꓲ ꓕꓱ 16 17 ꓝꓲꓸ ꓗꓪ ꓛꓲ ꓡ ꓕꓽ ꓢꓲ ꓠꓲ ꓐꓽ ꓡ ꓟ ꓟꓵ ꓡ ꓕꓽ ꓢꓲ ꓠꓲ ꓪꓴꓸ ꓗꓪ ꓚꓳꓸ ꓑꓶꓽ ꓢꓯꓸ ꓓꓳ ꓡ ꓢꓲ ꓠꓲ ꓬꓲꓻ ꓡꓴꓽ ꓐꓱꓻ ꓚꓳꓸ ꓢꓯꓸ ꓮ ꓗꓪ ꓚꓳꓸ ꓢꓯꓸ ꓢꓲ ꓠꓲ ꓪꓴꓸ ꓕꓽ ꓢꓲ ꓠꓲ ꓞꓳ ꓤ ꓟ ꓠꓬꓲꓽ ꓐꓶꓽ ꓘꓶꓽ ꓡ ꓟ ꓪꓴꓸ ꓕꓽ ꓢꓲ ꓘꓶꓽ ꓡ ꓥꓳ꓿ ꓛꓬꓼ ꓟꓵ ꓖꓬ ꓖꓰ ꓟꓴꓽ ꓗꓪ ꓖꓬ ꓖꓰ ꓕꓯ ꓡꓯ ꓪꓴꓸ ꓠꓲ ꓪꓴꓸ ꓗꓪ ꓚꓳꓸ ꓢꓲ ꓘꓶꓽ ꓡ꓿ ꓟꓳꓸ ꓖꓶ ꓓꓴ ꓕꓳ ꓶ 20 ꓕꓱ 15 ꓝꓲꓸ ꓗꓪ ꓐꓯ ꓕꓽ ꓕꓳ ꓶ ꓟ ꓥꓸ ꓔꓯꓼ ꓡ ꓢꓲ ꓠꓲ ꓢꓯꓼ ꓟꓬ ꓕꓳ ꓶ ꓗꓪ ꓟꓲ ꓟꓽ ꓙꓳ ꓢꓴ ꓥ ꓕ ꓑꓳꓸ ꓔꓯ ꓠꓬ ꓮꓸ ꓔꓳꓸ ꓬꓲꓹ ꓡꓴꓽ ꓐꓱꓻ ꓗꓪ ꓗꓷ ꓩꓴ꓿ ꓢꓯꓼ ꓟꓬ ꓕꓳ ꓶ ꓗꓪ ꓟꓲ ꓙꓳ ꓢꓴ ꓔꓯ ꓠꓬ ꓠꓬꓪꓸ ꓔ ꓔ ꓢꓲ ꓛꓲꓽ ꓓꓯ ꓩꓴ꓿ ꓟꓴꓽ ꓗꓪ ꓬꓲ ꓫꓵꓽ ꓟꓲ ꓠꓯ ꓬꓲ ꓫꓵꓽ ꓟꓴꓽ ꓗꓪ ꓛꓲ ꓓꓴ ꓗꓷ ꓢ ꓢ ꓛꓲ ꓟꓽ ꓥ ꓟ ꓟꓶ ꓜꓽ ꓢꓲ ꓛꓲ ꓓꓻ ꓟꓽ ꓥ ꓠꓴ ꓣꓳ ꓣꓳ ꓠꓽ ꓮꓸ ꓫꓵ ꓟꓽ ꓢꓷꓸ ꓠꓲ ꓫꓵꓻ ꓟꓴꓽ ꓗꓪ ꓛꓲ ꓡꓯ꓾ ꓫꓵꓻ ꓟꓴꓽ ꓗꓪ ꓛꓲ ꓡꓯ ꓮꓽ ꓔꓳ ꓐꓯ꓿ ꓮꓸ ꓫꓵ ꓫꓵꓻ ꓟꓴꓽ ꓗꓪ ꓛꓲ ꓟꓸ ꓠꓬ ꓟꓽ ꓦ ꓡꓱ ꓢꓴ ꓟꓸ ꓟꓲ ꓟꓽ ꓔꓬ ꓦ ꓡꓱ ꓢꓴ ꓠꓬ ꓙꓳ ꓢ ꓖꓴ ꓔꓬ ꓪꓴꓸ ꓗꓪ ꓓꓰꓽ ꓔꓬ ꓠꓬ ꓢ ꓑꓶꓸ ꓡꓰ ꓕꓲ ꓠꓬꓲ ꓟ ꓢꓲ ꓠꓲ ꓫꓵꓻ ꓢꓲ ꓢꓯꓼ ꓡ ꓢꓲ ꓑꓶꓸ ꓡꓰ ꓕꓲ ꓠꓬꓲ ꓟ ꓢꓲ ꓠꓲ ꓘꓶꓸ ꓠꓽ ꓟꓵꓽ ꓗꓪ ꓛꓲˍ ꓟ ꓡꓰ ꓐꓰ ꓟꓴꓽ ꓗꓪ ꓫꓵꓽ ꓟꓲ ꓠꓯ ꓫꓵꓽ ꓪꓴꓸ ꓕꓲ ꓠꓬꓲ ꓠꓽ ꓢꓲ ꓒꓽ ꓙꓽ ꓜꓲˍ ꓡꓰ ꓐꓰ ꓣꓳ ꓙꓽ ꓜꓲꓼ ꓡꓰ ꓬꓲ ꓪꓽ ꓠꓬꓲˍ ꓡꓰ ꓐꓰ ꓣꓳ ꓪꓽ ꓠꓬꓲ ꓡꓰ ꓓꓴ ꓥ ꓪ꓿ ꓣꓳ ꓦ ꓡꓱ ꓔꓬ ꓟ ꓠꓬ ꓕꓱ ꓟ ꓪꓴꓸ ꓠꓬꓲ ꓦ ꓡꓱ ꓔꓬ ꓥꓳ꓿ ꓕꓱ ꓟ ꓑꓶꓸ ꓓꓴ ꓥ ꓡꓳ꓿ ꓥ ꓪ꓿ ꓕꓲ ꓧꓪꓹ ꓕꓲ ꓧꓪꓹ ꓓꓵꓽ ꓙꓽˍ ꓕꓯ ꓚꓰꓼ ꓢꓴˍ ꓐꓰ ꓚꓰꓼ ꓫꓵꓽ ꓠꓬ ꓕꓲ ꓪꓺꓼ ꓠꓬ ꓑꓵꓹ ꓡꓰ ꓟꓽ ꓠ ꓐꓰ ꓓꓵꓽ ꓙꓳ꓿ ꓕꓱ ꓗꓪ ꓟꓳꓸ ꓖꓶ ꓓꓴ 21 ꓕꓱ 3 ꓝꓲꓸ ꓗꓪ ꓡꓳꓸ ꓠꓬ ꓕꓯ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓙꓳ꓿ ꓞꓳ ꓤ ꓚꓰꓼˍ ꓟ ꓠꓬ ꓪꓴ-ꓢ ꓠꓬ ꓣꓳ ꓔꓯ ꓬꓲ ꓦꓲ ꓡꓰ ꓐꓰ ꓢꓪꓸ ꓢꓲ ꓠꓲ ꓕꓱ ꓡꓱ ꓪꓴ-ꓢ ꓣꓳ ꓠꓯꓸꓼ ꓗꓪ ꓔꓬ ꓠꓹ ꓟ ꓚꓰꓼ ꓔ ꓙꓳ꓿ ꓕꓲ ꓞꓲꓼ ꓕꓲ ꓑꓸˍ ꓟꓲ ꓪꓴ-ꓢ ꓣꓳˍ ꓐꓰ ꓔꓬ ꓡ꓿ ꓮ ꓟꓶˍ ꓟꓲ ꓮ ꓟꓶ ꓬꓲ ꓤ ꓬꓲ ꓠꓱ ꓐꓴ ꓠꓯꓸꓼ ꓗꓪˍ ꓟꓲ ꓢꓲꓽ ꓫꓬ ꓟ ꓦ ꓣꓳˍ ꓐꓰ ꓔꓬ꓾ ꓪꓴ-ꓢ ꓐꓯ ꓘꓶꓽ ꓣꓳˍ ꓐꓰ ꓔꓬ꓾ ꓢꓲꓽ ꓫꓬ ꓟ ꓦ ꓐꓯˍ ꓟ ꓠꓬ ꓪꓴ-ꓢ ꓐꓯ ꓘꓶ ꓕꓱ ꓟ ꓥꓳ꓿ ꓪꓴ-ꓢ ꓐꓯ ꓘꓶ ꓐꓯˍ ꓟ ꓠꓬ ꓢꓲꓽ ꓫꓬ ꓟ ꓥꓳ꓿ ꓢꓲꓽ ꓫꓬ ꓟ ꓦ ꓠꓴ ꓠꓯꓸꓼ ꓗꓪ ꓙꓳˍ ꓠꓬ ꓪꓴ-ꓢ ꓐꓯ ꓘꓶ ꓐꓯˍ ꓟ ꓡꓳ ꓚ ꓚ ꓠꓴ ꓛꓳˍ ꓥꓳ꓿ ꓪꓴ-ꓢ ꓐꓯ ꓘꓶ ꓠꓴ ꓠꓯꓸꓼ ꓗꓪ ꓛꓳ ꓔꓬ ꓠꓬ ꓪꓴ-ꓢ ꓦ ꓟꓲ ꓠꓴ ꓠꓯꓸꓼ ꓗꓪ ꓓꓯꓹ ꓥꓳ꓿ ꓕꓱ ꓟ ꓧꓹ ꓡꓯꓽ ꓘꓳ ꓟꓽ ꓙꓵ ꓮꓸ ꓙꓳ ꓜꓲꓼ ꓡꓰ ꓐꓰ ꓕꓱ ꓔꓳ ꓫꓵꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓙꓲ-ꓢꓴ ꓢꓲ ꓤ ꓐꓴ ꓠꓯꓸꓼ ꓗꓪ ꓥ ꓟꓲ ꓚꓰꓼ ꓢꓴ ꓪꓴ-ꓢ ꓕꓱ ꓟ ꓠꓽ ꓣꓳˍ ꓐꓰ ꓧꓳꓹ ꓔꓬ꓾ ꓣꓳˍ ꓐꓰ ꓔ ꓧꓳꓽ ꓔꓬ ꓕꓲ ꓛꓳꓺꓼ ꓔꓬ꓿ ꓖꓳ ꓡꓱ ꓥ ꓟ ꓑꓶꓸ ꓓꓴ ꓠꓴˍ ꓐꓰ ꓥꓪ ꓠꓯꓸꓼ ꓗꓪ ꓪꓴ-ꓢ ꓢꓲꓽ ꓫꓬ ꓟ ꓙꓳ ꓟꓽ ꓙꓳ ꓟ ꓠꓬ ꓮꓽ ꓟꓶ ꓢꓷꓸ ꓠ ꓔ꓿ ꓪꓴ-ꓢ ꓐꓯ ꓘꓶꓽ ꓗꓪ ꓐꓯˍ ꓟ ꓡꓰ ꓐꓰ ꓠꓴ ꓧꓪꓸ ꓛꓲˍ ꓡ꓿ ꓕꓱ ꓟ ꓮꓸ ꓫꓵ ꓟꓽ ꓛꓵ꓿ ꓕꓱ ꓗꓪ ꓟꓸ ꓒ ꓖꓶ ꓟꓽ ꓟꓳꓻ ꓫꓬ ꓠꓲ꓾ ꓟꓲꓽ ꓙ ꓢꓴ ꓖꓶ ꓟꓽ ꓟꓳꓻ ꓫꓬ ꓠꓲ꓾ ꓥ ꓝꓲ ꓮ ꓡꓲ ꓥ ꓟ ꓥ ꓚꓲ ꓪꓴꓸ ꓡꓰ ꓓꓵꓽ ꓙꓽ꓿ ꓕꓱ ꓗꓪ ꓡ ꓕꓱ ꓑꓹ ꓡ ꓚꓳ ꓡꓳ ꓡꓳ ꓖꓶ ꓣꓳ ꓢꓷꓸ ꓢꓴ ꓖꓶ ꓮ ꓗꓪ ꓖꓶ ꓟꓽ ꓠꓬꓲ ꓫꓬ ꓠꓲ꓾ ꓕꓱ ꓟ ꓔꓯ ꓮꓽ ꓟ ꓡꓰ ꓟꓽ ꓢꓷꓸ ꓔ꓿ ꓪꓴꓸ ꓡꓰ ꓓꓵꓽ ꓙꓽ꓿ ꓪꓴꓸ ꓡꓰ ꓓꓵꓽ ꓙꓽ ꓪꓴꓸ ꓐꓯ ꓠꓬ ꓪꓴ-ꓢ ꓦ ꓠꓽ ꓣꓳ ꓠꓯꓸꓼ ꓗꓪ ꓟꓽ ꓓꓯꓹ꓿ ꓮ ꓡꓲ ꓐꓯ ꓠꓬ ꓪꓴ-ꓢ ꓦ ꓣꓳ ꓠꓯꓸꓼ ꓗꓪ ꓓꓯꓹ ꓠꓬ ꓮꓽ ꓟ ꓟꓽ ꓟꓳꓻ ꓖꓶ ꓪꓴ-ꓢ ꓟꓳꓻ꓾ ꓮꓽ ꓟ ꓟꓽ ꓢꓷꓸ ꓖꓶ ꓪꓴ-ꓢ ꓢꓷꓸ꓿ ꓮꓽ ꓠꓱ ꓗꓪ ꓟ ꓡ ꓞꓳ ꓐꓴˍ ꓡꓰ ꓐꓰ ꓪꓴ-ꓢ ꓮ ꓡꓲ ꓗꓪ ꓔꓬ ꓡꓰ ꓪꓴ-ꓢ ꓟꓳꓻ ꓥ꓿ ꓪꓴꓸ ꓡꓰ ꓙꓳ ꓒꓵꓽˍ ꓟ ꓠꓲꓹ ꓟ ꓠꓴ ꓠꓯꓸꓼ ꓗꓪ ꓙꓳˍ ꓠꓬ ꓪꓴ-ꓢ ꓦ ꓠꓬ ꓠꓴ ꓠꓯꓸꓼ ꓗꓪ ꓓꓯꓹ ꓥꓳ꓿ ꓪꓴꓸ ꓟ ꓠꓬ ꓢꓯꓼ ꓟꓬ ꓝꓸ ꓟꓶ ꓢꓴ ꓕꓲ ꓣꓳ ꓒꓬꓱꓼ ꓡꓳ ꓫꓵꓽ ꓥ ꓪ꓿ ꓪꓴ-ꓢ ꓦ ꓟꓽ ꓙꓳˍ ꓠꓬ ꓢꓯꓼ ꓟꓬ ꓝꓸ ꓟꓶ ꓟꓽ ꓓ꓿ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓖ-ꓡ-ꓕꓲ-ꓬ ꓕꓳ ꓶ 5 ꓕꓱ 22꓾ 23 ꓝꓲꓸ ꓗꓪ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓪ ꓟ ꓠꓴ ꓠꓲꓹ ꓬꓲ ꓫꓵꓹ ꓙꓵꓽ ꓪꓴ-ꓢ ꓕꓳ ꓶ ꓗꓪ ꓙꓳˍ ꓟ ꓡꓰ ꓐꓰ ꓠꓴ ꓠꓲꓹ ꓟ ꓡꓶꓸ ꓢꓲ ꓡꓯꓼ ꓫꓵ ꓛꓳ ꓫꓱꓽ ꓔꓬ ꓡ꓿ ꓕꓲ ꓦꓬꓼ ꓧꓶꓽ ꓔꓲ ꓠꓽ ꓟ ꓖꓶ ꓛꓳ ꓟꓽ ꓘꓴ꓿ ꓟꓲ ꓠꓯ ꓞꓳ ꓤ ꓠꓬ ꓜꓽ ꓘꓹ ꓡꓰ ꓮꓽ ꓔꓳ ꓜꓽ ꓘꓹ꓿ ꓪꓴ-ꓢ ꓐꓯ ꓘꓶ ꓔꓯ ꓕꓲ ꓘꓶꓻ ꓡꓰ ꓟꓽ ꓥꓳ ꓣꓳ ꓛꓳ ꓐꓲ ꓡꓰꓳ ꓐꓱ ꓬꓲ ꓠꓽ ꓮꓽ ꓠꓱ ꓖꓶ ꓟꓽ ꓙꓳ꓾ ꓮ ꓕꓽ ꓖꓶ ꓟꓽ ꓙꓳ꓿ ꓣꓳ ꓠꓬ ꓠꓱꓸ ꓦꓱꓽ ꓗꓪ ꓐꓰ ꓚꓰꓼ ꓔ ꓟ ꓠꓱꓸ ꓦꓱꓽ ꓥ ꓟ ꓑꓶꓸ ꓓꓴ ꓢꓯꓼ ꓐꓽ ꓢꓴ ꓥ ꓠꓬꓲ꓿ ꓪꓴ-ꓢ ꓡꓰ ꓐꓯ ꓠꓬ ꓥꓪ ꓠꓬ ꓠꓱꓸ ꓦꓱꓽ ꓗꓪ ꓚꓰꓼ ꓔ ꓟ ꓞꓳ ꓤ ꓔꓯ ꓟꓽ ꓟꓲ ꓡꓰ ꓐꓯ꓿ ꓮ ꓡꓲ ꓛꓲ ꓤ ꓢꓯꓼ ꓐꓽ ꓚꓰꓼ ꓟ ꓪꓴ-ꓢ ꓢꓷꓸˍ ꓥꓳ꓿ ꓠꓴ ꓮ ꓡꓲ ꓟꓯꓻ ꓘꓴˍ ꓟ ꓖꓶ ꓪꓴ-ꓢ ꓢꓷꓸˍ ꓥꓳ꓿ ꓖꓳ ꓡꓱ ꓥ ꓟꓲ ꓪꓴꓸ ꓡꓰ ꓐꓯ ꓠꓬ ꓟꓽ ꓙ ꓟꓳ ꓟꓴ ꓥ ꓠꓱꓸ ꓦꓱꓽ ꓥꓳ ꓫꓬ ꓠꓯ ꓮ ꓡꓲ ꓟ ꓬꓰ ꓡꓯ ꓐꓯ ꓟꓽ ꓥ꓿ ꓠꓴ ꓙ ꓟꓳ ꓐ ꓡ ꓔ ꓑꓳꓸ ꓙ ꓟꓳ ꓠꓲꓹ ꓟ ꓡꓶꓸ ꓓ ꓐ ꓡ ꓔ ꓑꓳꓸ ꓡꓶꓸ ꓐꓱ ꓫꓵꓽ ꓟ ꓟꓲꓽ ꓥꓳ꓿ ꓡꓱꓸ ꓙꓰ ꓠꓬ ꓔꓴ ꓡ꓾ ꓪꓴꓸ ꓙꓰ ꓠꓬ ꓬꓲꓼ ꓡ꓾ ꓕꓱ ꓡꓱ ꓬꓰˍ ꓟ ꓗꓪ ꓐꓰ ꓣꓱꓽ ꓡꓱ ꓡꓱ ꓕꓲ ꓦ ꓧꓶ ꓠꓽ ꓛꓳ ꓜꓳꓽ ꓡꓰ ꓟꓽ ꓓ꓿ ꓖꓳ ꓡꓱ ꓥ ꓟꓲ ꓐꓹ ꓐ ꓪꓴ-ꓢꓺꓳ꓾ ꓛꓲ ꓝꓲꓸ ꓖꓶ ꓢꓲ ꓠꓴ ꓔꓯꓼ ꓡ ꓥꓳ꓾ ꓠꓴ ꓫꓱꓸ ꓙꓽ ꓡꓯꓼ ꓐꓯ ꓕꓽ ꓳꓸ ꓟ ꓠꓬ ꓪꓴ-ꓢ ꓤ ꓠꓱ ꓚꓵ ꓢꓯꓼ ꓟꓬ ꓝꓸ ꓟꓶ ꓢꓴ ꓚꓵ ꓕꓲ ꓣꓳ ꓥ ꓪ꓿ ꓖꓳ ꓡꓱ ꓥ ꓟ ꓑꓶꓸ ꓓꓴ ꓦꓲ ꓟꓶ ꓕꓲ ꓘꓶꓽ ꓗꓪ ꓠꓽ ꓠꓲ ꓕꓱ ꓡꓱ ꓥꓳ꓿ ꓪꓴ-ꓢ ꓠꓬ ꓟꓲ ꓠꓯ ꓞꓳ ꓤ ꓔꓯ ꓬꓲ ꓢꓯꓼ ꓟꓬ ꓖꓶ ꓗꓪ ꓛꓲ ꓠꓵꓻ ꓠꓲꓹ ꓐꓳ ꓞꓹ ꓥ꓿ ꓬꓳ-ꓦ ꯊꓳ ꓶ 3 ꓕꓱ 16 ꓝꓲ ꓗꓪ ꓖꓳ ꓡꓱ ꓐꓳ ꓞꓹ ꓟ ꓐꓰ ꓕꓲ ꓡꓰ ꓪꓴ-ꓢ ꓦꓶꓻ ꓠꓲꓹ ꓥ ꓟꓲ ꓳꓸ ꓟ ꓡꓰ ꓐꓰ ꓪꓽ ꓠꓬꓲˍ ꓥ꓿ ꓪꓴ-ꓢ ꓠꓲꓹ ꓠꓵˍ ꓟ ꓥ ꓟꓲ ꓐꓯ ꓟꓽ ꓠ ꓣꓳ꓿ ꓫꓵꓻ ꓗꓪ ꓛꓲ ꓣꓳˍ ꓐꓯˍ ꓟꓽ ꓫꓵꓻ ꓟꓽ ꓠꓬꓲ ꓢꓲꓽ ꓪꓰ ꓕꓲ ꓟ ꓫꓬꓹ ꓢꓴ ꓟ ꓢꓲꓽ ꓪꓰ ꓟ ꓪꓴ-ꓢ ꓚꓰꓼ ꓔ ꓢꓲ ꓥ꓿ ꓢ ꓡ ꓟ ꓡꓰ ꓞꓳ ꓤ ꓫꓬꓹ ꓪꓴꓸ ꓡꓰ ꓶꓻ ꓢꓲꓽ ꓟ ꓪꓴ-ꓢ ꓬꓲ ꓚꓰꓼ ꓔ꓿ ꓣꓳ ꓠꓲꓹ ꓫꓬꓹ ꓓꓴ ꓟ ꓔꓯ ꓮꓸ ꓔꓳꓸ ꓛꓴ ꓩ ꓠꓲ ꓬꓲ ꓫꓬꓹ ꓒ ꓟ ꓛꓴ ꓐꓯ ꓐꓯ ꓡ ꓕꓽ ꓮꓽ ꓟ ꓛꓴ ꓐꓯ ꓞꓳ ꓟꓶ ꓡꓰ ꓟꓽ ꓛꓴ ꓡ꓿ ꓖꓳ ꓡꓱ ꓥ ꓟꓲ ꓪꓴ-ꓢ ꓠꓽ ꓬꓲ ꓠꓲꓹ ꓚꓰꓼ ꓔ ꓤ ꓬꓲ ꓡꓯꓼ ꓒꓯꓹ ꓟꓲ ꓫꓬꓹ ꓟ ꓪꓴꓸ ꓟ ꓐꓱ ꓟ ꓡꓯꓼ ꓐꓳ ꓔꓶꓸ ꓓꓴ ꓗꓪ ꓫꓵꓻꓳ꓿ ꓕꓲ ꓠꓬ ꓛꓲ ꓠꓵ ꓠꓲꓹ ꓐꓯˍ ꓟ ꓪꓴꓽ ꓓꓰ ꓡꓰˍ ꓟ ꓠꓵ ꓠꓲꓹ ꓠꓬ ꓪꓴ-ꓢ ꓠꓬ ꓞꓳ ꓤ ꓔꓯ ꓫꓱꓸ ꓤ ꓟ ꓐꓰ ꓚꓬꓴ ꓠꓲꓹ ꓫꓸ ꓟ ꓐꓰ ꓬꓲˍ ꓐꓰ ꓕꓲ ꓪꓺꓼ ꓔꓬ ꓝꓲ ꓠꓲꓹ ꓫꓸ ꓟ ꓠꓲꓹ ꓟ ꓠꓬ ꓐꓲ ꓜꓲꓼ ꓡꓰꓳ ꓫꓵꓽꓳ꓿ ꓖꓳ ꓡꓱ ꓥ ꓟꓲ ꓬꓲ ꓪꓴꓻ ꓡ ꓕꓲ ꓠꓬꓲ ꓟ ꓦꓶꓻ ꓡ ꓕꓲ ꓠꓬꓲ ꓟ ꓮ ꓡꓲ ꓔ ꓛꓬꓽ ꓟꓵˍ ꓔꓳꓸ ꓗꓪ ꓠꓽ ꓠꓴ ꓕꓲ ꓟꓶꓽ ꓘꓳꓼ ꓛꓲ ꓛꓬꓽ ꓟꓵˍ ꓔꓳꓸ ꓗꓪ ꓚ ꓢꓲ ꓠꓲ ꓩꓴ ꓩꓴ ꓠꓲ ꓕꓳ ꓶˍ ꓗꓪ ꓙꓳˍ ꓟꓽ ꓙꓳ ꓟ ꓩꓴ ꓟꓽ ꓠ ꓕꓲ ꓞꓲ ꓮ ꓕꓯ ꓶ ꓡꓲ ꓢꓴ ꓥꓪ ꓕꓱ ꓟꓽ ꓠ ꓪꓽ ꓕꓲ ꓞꓲ ꓕꓲ ꓑ ꓐꓯ ꓚꓪ ꓪ ꓠꓽ ꓮ ꓕꓯ ꓥ ꓟꓲ ꓪꓴ-ꓢ ꓙꓳˍ ꓡꓰ ꓛꓬꓽ ꓟꓵ ꓟ ꓪꓴꓸ ꓡꓰ ꓙꓳ ꓗꓹ ꓓꓴ ꓫꓸ ꓙꓵ ꓓꓴ ꓟ ꓠꓽ ꓬꓲ ꓟꓽ ꓠ ꓓꓴ ꓪꓴꓸ ꓧꓪ ꓠꓲꓹ ꓤꓲ ꓠꓲ ꓮꓽ ꓚꓵ ꓐꓰ ꓓꓵꓽ ꓙꓽ ꓢꓲ ꓦ ꓡꓱ ꓠꓹ ꓔ ꓮ ꓡꓲ ꓐꓯ ꓖꓶ ꓫꓸ ꓙꓵˍ ꓐꓯˍ ꓟ ꓕꓲ ꓑꓹ ꓑꓹ ꓤ ꓕꓲ ꓔꓴ ꓘꓳꓼ ꓙꓲ ꓤ ꓫꓸ ꓙꓵˍ ꓐꓯ ꓖꓶ ꓮ ꓔꓯ ꓜꓲꓽ ꓓꓻ ꓢꓲ ꓥꓳ꓿ ꓖꓳ ꓡꓱ ꓥ ꓟꓲ ꓖꓳ ꓡꓱ ꓟꓽ ꓥ꓿ ꓪꓴ-ꓢ ꓠꓽ ꓕꓲ ꓞꓲꓼ ꓕꓲ ꓑ ꓮ ꓕꓯ ꓥ ꓟꓲ ꓬꓲ ꓟꓶꓽ ꓢꓰꓼ ꓟꓽ ꓠꓸ ꓟ ꓔꓲ ꓝꓸ ꓖꓰ ꓓꓴ ꓥ ꓟ ꓑꓶꓸ ꓓꓴ ꓮ ꓔꓯ ꓧꓪꓸ ꓛꓲ ꓠꓽ ꓔ꓾ ꓮꓽ ꓟꓬꓹ ꓮꓽ ꓟꓬꓹ ꓧꓪꓸ ꓛꓲ ꓠꓽ ꓔ꓿ ꓟꓴꓽ ꓗꓪ ꓦꓲ ꓗꓪ ꓖꓶ ꓠꓲꓹ ꓟꓶꓽ ꓢꓰꓼ ꓟꓽ ꓠ ꓗꓹ ꓛꓲ ꓗꓹ ꓛꓲ ꓣꓳ ꓮꓽ ꓘꓶꓸ ꓠꓲ ꓣꓳ ꓔꓯ ꓢꓯꓼ ꓟꓬ ꓘꓽ ꓫꓵ ꓢꓴ ꓬꓰ-ꓢꓴ ꓮ ꓡꓲ ꓐꓰ ꓠꓲꓹ ꓠꓵ ꓫꓵꓽ ꓠꓴ ꓦꓲ ꓢꓲ ꓒꓽ ꓙꓳˍ ꓡ꓿ ꓮꓽ ꓟ ꓡꓰ ꓙꓳ ꓟꓽ ꓔ꓿ ꓮ ꓡꓲ ꓠꓴ ꓔꓯ ꓮ ꓠꓬꓲ ꓠꓲꓹ ꓠꓽ ꓖꓶ ꓠꓴ ꓫꓵꓹ ꓛꓲ ꓥ ꓠꓲ ꓫꓵꓻ ꓪꓴꓽ ꓠꓲ ꓠꓴ ꓕꓽ ꓫꓵˍ ꓮ ꓡꓲ ꓟ ꓐꓯ ꓡ ꓡ ꓐꓯ ꓟꓽ ꓠ꓿ ꓣꓳ ꓔꓯ ꓕꓲ ꓠꓬꓲ ꓛꓲ ꓢꓯꓼ ꓟꓬ ꓛꓲ ꓢꓯꓼ ꓟꓬ ꓑ ꓗꓪ ꓛꓲ ꓕꓱ ꓡꓱ ꓠꓲꓹ ꓠꓵ ꓫꓵꓽ ꓦꓲ ꓗꓪ ꓬꓲ ꓮ ꓐꓲ ꓕꓲ ꓪꓺꓼ ꓬꓲ ꓠꓲ ꓙꓽ ꓖꓶ ꓔ ꓟ ꓬꓲ ꓗꓴꓷꓼ ꓗꓪ ꓕꓲ ꓪꓺꓼ ꓔꓬ ꓪ ꓕꓽ ꓠꓲꓹ ꓟ ꓗꓹ ꓛꓲˍ ꓟ ꓠꓲꓹ ꓟ ꓑꓬꓱꓽˍ ꓟ ꓢꓲ ꓘꓪ ꓓꓰꓽˍ ꓟ ꓡ ꓛꓱ ꓕꓱ ꓟꓽ ꓠ꓿ ꓫꓸ ꓙꓵˍ ꓟ ꓔꓯˍ ꓟꓲ ꓕꓲ ꓠꓬ ꓫꓸ ꓙꓵˍ ꓥ ꓐꓰ ꓡ ꓛꓱ ꓕꓱ ꓟ ꓠꓽ ꓪꓴꓸ ꓠꓬꓲ ꓪꓴ-ꓢ ꓔꓯ ꓟ ꓕꓱ ꓟ ꓠꓽ ꓠꓲ ꓬꓲ ꓠꓵꓻ ꓠꓲꓹ ꓪꓴ ꓛꓲ ꓙꓳˍ ꓠꓬ ꓦꓶꓻ ꓠꓲꓹˍ ꓐꓰ ꓖꓳ ꓪꓴ ꓛꓲ ꓡ ꓟ ꓑꓶꓸ ꓓꓴ ꓬꓳ꓿ ꓪꓴ-ꓢ ꓔꓯ ꓟꓳꓸ ꓙ ꓜꓲꓼ ꓢꓴ ꓐꓴ ꓠꓬ ꓞꓲꓼ ꓣꓳˍ ꓟ ꓞꓳ ꓡꓯꓸ ꓪꓽ ꓡꓯꓸ ꓐꓴ ꓟꓽ ꓙ ꓜꓲꓼ ꓢꓴ ꓔꓯˍ ꓟꓲ ꓠꓴ ꓐꓯ ꓗꓴꓸˍ ꓡꓰ ꓛꓲ ꓐꓯ ꓖꓶ ꓔꓳꓽ ꓖꓰ ꓠꓴ ꓢꓷꓸˍ ꓡꓰ ꓐꓰ ꓬꓲ ꓪꓽ ꓔꓯˍ ꓟꓲ ꓑꓲꓽ ꓖꓶ ꓠ ꓠꓹ ꓠꓬ ꓬꓲ ꓪꓽ ꓙꓲ ꓟꓽ ꓑꓲꓽ ꓖꓶˍ ꓥꓳ ꓐꓯ ꓖꓶ ꓠꓲ ꓣꓳ ꓔꓯ ꓖꓶ ꓑꓲꓽ ꓖꓶ ꓐꓯ ꓫꓬ ꓠꓲ ꓖꓳ ꓡꓱ ꓐꓯ ꓟꓸ ꓧꓳꓽ ꓡ ꓟ ꓟꓲ ꓕꓽ ꓟꓲ ꓡꓰ ꓞꓲ ꓟꓸ ꓟꓲ ꓠꓬ ꓕꓱ ꓗꓪ ꓛꓲ ꓥꓳ꓿ ꓕꓱ ꓗꓪ ꓚꓳꓹ ꓓꓰ ꓪꓽ ꓘꓴ ꓪꓴ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓔꓯ ꓫꓸ ꓟꓴ꓿ ꓕꓲ ꓠꓬꓲ ꓠꓬ ꓕꓲ ꓔꓴ ꓗꓳꓼ꓾ ꓕꓲ ꓔꓴ ꓗꓳꓼ ꓠꓬ ꓕꓲ ꓠꓬꓲˍ ꓡꓰ ꓐꓰ ꓗꓷ ꓶ ꓞꓹ ꓟ ꓟꓸ ꓟꓲ ꓕꓱ ꓟ ꓠꓽ ꓓꓵꓽ ꓙ ꓟꓶ ꓓꓴ ꓥꓳ꓿ ꓞꓳ ꓤ ꓓꓵꓽ ꓙˍ ꓟ ꓠꓬ ꓮꓸ ꓫꓵˍ ꓟꓲ ꓬꓰ ꓟꓽ ꓠꓺ ꓫꓵꓽ ꓥ ꓪ꓿ ꓖꓳ ꓡꓱ ꓥ ꓟꓲ ꓪꓴ-ꓢ ꓠꓴ ꓠꓽ ꓢ ꓢꓸˍ ꓡꓰ ꓮꓸ ꓫꓵ ꓗꓪˍ ꓟꓲ ꓕꓱ ꓡꓱ ꓔꓺꓳ ꓫꓬꓼ ꓐꓷ꓿ ꓖꓳ ꓡꓱ ꓠꓬꓲ ꓥꓪ ꓠꓴꓽ ꓠꓬ ꓙꓵꓻ ꓠꓲꓹ ꓗꓪ ꓐꓰ ꓠꓴ ꓔꓯ ꓘꓳ ꓣꓴˍ ꓟ ꓗꓪ ꓢꓯꓸ ꓓꓽ ꓐ ꓡꓰ ꓝꓲ꓿ ꓠꓴ ꓠꓬ ꓕꓲ ꓠꓬꓲ ꓚꓵ ꓚꓵ ꓐꓯ ꓒꓬꓱꓼ ꓡ ꓥꓳ꓿ ꓠꓴ ꓐꓯ ꓘꓶꓽ ꓗꓪ ꓐꓳ ꓔ ꓟ ꓠꓬ ꓟꓬ ꓔꓲꓸ ꓟꓬ ꓠꓸ ꓕꓲ ꓞꓶꓻ ꓥ ꓟꓲ ꓬꓲ ꓖꓳꓽ ꓬꓲ ꓒꓲꓹ ꓟꓽ ꓗꓷ ꓡꓰˍ ꓟ ꓔꓯ ꓥꓪ ꓠꓴꓽ ꓙꓽ ꓜꓲꓼ ꓢꓲ ꓠꓲ ꓠꓴ ꓔꓯ ꓙꓳ ꓒꓵꓽˍ ꓟ ꓗꓪ ꓠꓴ ꓔꓯ ꓠꓲꓹ ꓠꓵˍ ꓟ ꓗꓪ ꓪ ꓜꓲ ꓪꓴꓽ ꓡ ꓠꓹ ꓟ ꓠꓴ ꓟꓸ ꓟꓲ ꓕꓱ ꓟ ꓠꓲꓹ ꓟ ꓠꓯꓸꓼ ꓗꓪ ꓗꓶ ꓔ ꓐ ꓡ ꓝꓲ꓿ ꓫꓸ ꓟꓴ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿